ꓮꓽ ꓙꓵ ꓢꓴ ꓧꓪ ꓧꓪ ꓕꓱ ꓕꓲ ꓠꓽ ꓗꓪ ꓣꓳ ꓝꓮꓲ ꓕꓲ ꓧꓪ ꓕꓱ ꓡꓱ ꓙꓻ ꓡꓯꓽ ꓧꓪ ꓠꓬꓽ ꓘꓶꓸ ꓗꓹ ꓛꓲ ꓡꓳ ꓥ꓿ ꓣꓱꓽ ꓤ ꓖꓶ ꓠꓯ ꓙꓲ ꓖꓳ ꓐꓽ ꓢꓴ ꓕ ꓐꓽ ꓢꓴ ꓖꓶ ꓕꓲ ꓡꓯꓼ ꓟꓬ ꓛꓲ ꓡ ꓠꓬꓽ ꓘꓶꓸ ꓗꓹ ꓛꓲ ꓪ꓿ ꓢ ꓖꓶ ꓕꓲ ꓠꓽ ꓢꓲ ꓬꓲ ꓪꓽ ꓮ ꓡꓲ ꓗꓪ ꓐꓰ ꓡ ꓐꓯ ꓟ ꓔꓯ ꓡꓯꓼ ꓫꓵ ꓠ ꓠꓬꓲ ꓓꓴ ꓥ ꓟꓲ ꓙꓳ ꓡ ꓐꓷ ꓥꓳ ꓥ꓿ ꓗꓴꓷ ꓠꓬꓲꓸ ꓟꓲ ꓣꓳ ꓕꓱ ꓕꓲ ꓙꓵꓹ ꓗꓪ ꓙꓻ ꓡꓯꓽ ꓘꓳ ꓠꓹ ꓟ ꓠꓬ ꓬ-ꓗꓴ ꓕꓳ ꓶ ꓗꓪ ꓐꓰ ꓥꓳ ꓥ꓿ ꓬ-ꓗꓴ ꓕꓳ ꓶ ꓕꓲ ꓕꓱ ꓗꓪ ꓡꓳꓸ ꓠꓬꓲ ꓡꓯ ꓥ꓿ ꓕꓲ ꓕꓱ ꓠꓬꓲꓽ ꓝꓲꓸ ꓗꓪ ꓐꓰ ꓦꓰꓼ ꓝꓲꓸ ꓗꓪ ꓛꓲ ꓠꓴ ꓪꓽ ꓕꓳ ꓶ ꓙꓳ ꓥꓳ ꓐꓯ ꓠꓬ ꓔꓱꓹ ꓠꓬꓲ ꓥ꓿ ꓬ-ꓗꓴ ꓕꓳ ꓶ ꓕꓲ ꓕꓱ ꓠꓬꓲꓽ ꓝꓲꓸ ꓗꓪ ꓐꓰ ꓦꓰꓼ ꓝꓲꓸ ꓗꓪ ꓛꓲ ꓥꓪ ꓪꓵ ꓩꓴ ꓡ ꓥꓳ ꓥ꓿ ꓔꓱꓹ ꓠꓬꓲ ꓥ꓿ ꓥꓪ ꓬꓲꓼ ꓥꓪ ꓠꓬꓲ ꓐꓴ ꓠꓴ ꓪꓽ ꓠꓬ ꓜꓻ ꓠꓬꓲˍ ꓟ ꓮꓽ ꓟꓬꓹ ꓫꓵꓽ ꓔꓳꓹ ꓜꓳꓽˍ ꓕꓯ ꓮꓽ ꓙꓵ ꓡꓱꓸꓼ ꓗꓹ ꓛꓲꓽ ꓓꓴ ꓚꓬꓹ ꓔ꓿ ꓮ ꓡꓲꓳ ꓐꓯ ꓠꓬ ꓠꓴ ꓪꓽ ꓙꓵꓻ ꓠꓲꓹ ꓔꓯ ꓜꓻ ꓠꓬꓲˍ ꓟ ꓡꓰ ꓜꓲꓽ ꓘꓴꓻ ꓠꓲꓹ ꓓꓳ ꓡ ꓝꓲˍ ꓟ ꓠꓴ ꓪꓽ ꓢꓷꓸˍ ꓡꓳ꓿ ꓠꓴ ꓪꓽ ꓠꓬ ꓜꓳꓽ ꓓꓰˍ ꓟ ꓐꓰ ꓜꓲꓼ ꓓꓰˍ ꓟ ꓒꓬꓱꓼ ꓡ ꓢꓲ ꓮꓸ ꓫꓵ ꓗꓪˍ ꓟꓲ ꓟꓽ ꓡꓳꓽ ꓟꓽ ꓗꓷ ꓡꓰ ꓠꓹ ꓟ ꓜꓻ ꓠꓬꓲ ꓓꓴ ꓔꓯ ꓡꓳꓹ ꓬꓰ ꓗꓪ ꓛꓲ ꓜꓲꓽ ꓔ꓿ ꓠꓴ ꓪꓽ ꓗꓳ ꓡꓳ ꓗꓪ ꓮ ꓡꓲ ꓕꓲ ꓣꓳ ꓙꓽ ꓗꓴꓸ ꓠꓲꓹ ꓣꓱꓽ ꓬꓯꓼˍ ꓠꓬ ꓪꓴ-ꓢ ꓔꓯ ꓓꓰꓽ ꓝꓲ꓿ ꓖꓳ ꓡꓱ ꓠꓬ ꓬꓲ ꓔꓯ ꓖꓶ ꓡ ꓥꓳ꓿ ꓮ ꓡꓲꓳ ꓐꓯ ꓠꓬ ꓪꓴ-ꓢ ꓠꓽ ꓟꓽ ꓕꓽ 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 ꓮꓽ ꓙꓵ ꓢꓴ ꓔꓯ ꓡꓯꓼ ꓡꓳ ꓡꓳˍ ꓡꓰ ꓖꓶ ꓢꓴ ꓥ ꓡꓳ꓿ ꓖꓳ ꓡꓱ ꓥ ꓟꓲ ꓬꓲ ꓔꓯ ꓓꓰꓽ ꓢꓴ ꓠꓽ ꓟꓽ ꓓꓵꓽ ꓙꓽ ꓟꓬꓽ ꓟꓬꓽ ꓙꓵꓻ ꓠꓲꓹ ꓙꓳ ꓙꓳˍ ꓡꓰ ꓓꓰꓽ ꓠꓯꓹ ꓡꓳ꓿ ꓮ ꓡꓲꓳ ꓐꓯ ꓠꓬ ꓓꓵꓽ ꓙꓽ ꓟꓬꓽ ꓢꓴ ꓠꓽ ꓬꓲꓻ ꓡꓴꓽ ꓐꓱ ꓓꓽ ꓟ ꓗꓪ ꓟ ꓬꓲꓻ ꓡꓯꓼ ꓟꓲꓽ ꓔꓯ ꓟꓲꓽ ꓦꓲ ꓡꓰ ꓙꓱꓽ ꓙꓰ ꓙꓱꓽ ꓡ ꓬꓲ ꓔꓬ ꓟ ꓡꓰ ꓐꓰ ꓗꓹ ꓡꓳ꓿ ꓕꓱ ꓡꓱ ꓫꓵꓽ ꓡ ꓞꓳ ꓠꓬ ꓠꓲꓹ ꓟ ꓠꓬꓲꓽ ꓔꓱꓹ ꓣꓱꓽ ꓢꓴ ꓥ ꓢꓲ ꓬꓲ ꓬꓰˍ ꓟ ꓮꓸ ꓫꓵ ꓗꓪ ꓟꓽ ꓕꓶꓻ ꓞꓹ ꓢꓴ ꓥ ꓠꓬꓲ ꓢꓲ ꓒꓽ ꓗꓪ ꓐꓰ ꓮꓸ ꓫꓵˍ ꓟꓲ ꓟꓶ ꓟꓽ ꓓ ꓪꓽ ꓘꓴˍ ꓥꓳ꓿ ꓐꓹ ꓐ ꓪꓴ-ꓢ ꓠꓬꓲꓸ ꓟꓲ ꓕꓱ ꓕꓲ ꓙꓵꓹ ꓗꓪ ꓠꓴ ꓐꓯ ꓘꓶꓽ ꓢꓳ ꓙꓰˍ ꓟ ꓗꓪ ꓬꓰ ꓙ ꓡꓯ꓿ ꓢꓲꓽ ꓫꓬ ꓟ ꓗꓪ ꓐꓰ ꓟꓸ ꓟꓲ ꓗꓪ ꓐꓰ ꓢꓯꓼ ꓖꓶ ꓢꓴ ꓔꓯˍ ꓟꓲ ꓠ ꓠꓹ ꓢꓴ ꓔꓯˍ ꓟꓲ ꓙꓲˍ ꓟ ꓶꓼ ꓤ ꓫꓱꓹ ꓤ ꓟꓶ ꓠꓹ ꓟ ꓪꓴ-ꓢ ꓠꓴ ꓢꓲꓽ ꓫꓬ ꓟ ꓦ ꓗꓪ ꓐꓰ ꓡꓳꓽ ꓖꓶ ꓡ ꓢꓲ ꓙꓲ ꓕꓯ ꓟ ꓪꓴꓸ ꓔꓴ ꓗꓪ ꓐꓰ ꓡꓳꓹ ꓬꓰ ꓗꓪ ꓛꓲ ꓕꓲ ꓡꓰꓸꓼ ꓐꓰ ꓖꓪ ꓙꓱ ꓢꓴ ꓡꓯꓽ ꓧꓪ ꓟ ꓙꓲꓽ ꓗꓪ ꓠꓴ ꓥꓳ ꓡꓯ ꓔꓯ ꓶꓻ ꓥꓳꓽ ꓙꓱꓽ ꓖꓶ ꓡꓯ꓾ ꓶꓼ ꓤ ꓫꓱꓹ ꓤ ꓧꓳꓽ ꓖꓶ ꓡꓯ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ ꓕꓱ ꓡꓱ ꓒꓬꓱꓼ ꓡ ꓝꓲ꓿ ꓣꓳ ꓟꓲ ꓠꓯ ꓗꓪ ꓢꓯꓸ ꓔꓬ ꓢꓴ ꓥꓪ ꓠꓹ ꓕꓯ ꓖꓶ ꓫꓵꓽ ꓪꓴ ꓠꓽ ꓟꓽ ꓙꓳ ꓝꓳ꓾ ꓘꓶꓻ ꓡꓶꓽ ꓗꓽ ꓔ ꓓꓴ ꓟꓽ ꓙꓳ ꓝꓳ ꓐꓯ ꓢꓲ ꓡꓯꓼ ꓒꓯꓹ ꓠꓬꓲ ꓛꓲ ꓕꓯ ꓐ ꓡ꓿ ꓮ ꓕꓯ ꓡꓰ ꓫꓵꓽ ꓪꓴ ꓠꓽ ꓟꓽ ꓙꓳ ꓝꓳ ꓐꓯ ꓢꓲ ꓙꓳ ꓟꓽ ꓙꓳ꓿ ꓙꓳ ꓟꓽ ꓙꓳ꓿ ꓟꓽ ꓙꓳ ꓕꓲ ꓔꓶꓸ ꓙꓳ ꓐꓷ꓾ ꓫꓵꓽ ꓪꓴ ꓟꓽ ꓙꓳ ꓕꓲ ꓮ ꓡꓲ ꓗꓪ ꓥ꓿ ꓡꓱꓼ ꓜꓴ ꓗꓪ꓾ ꓡꓱꓼ ꓜꓴ ꓗꓪ ꓔꓬ ꓢꓴ ꓠꓯ ꓟꓽ ꓥ꓾ ꓜꓻ ꓦꓲ ꓟꓶ ꓖꓶ ꓐꓯ ꓟꓽ ꓗꓴꓸ꓾ ꓟꓲꓽ ꓤ ꓖꓶ ꓬꓰ ꓣꓳ ꓫꓵꓽ ꓖꓶ ꓟꓽ ꓙꓳ꓾ ꓑꓱꓹ ꓡꓯꓽ ꓘꓳ ꓫꓵꓽ ꓖꓶ ꓟꓽ ꓙꓳ꓿ ꓮꓸ ꓫꓵ ꓡꓰ ꓞꓲ ꓓꓴ ꓚꓳ ꓓꓴ ꓘꓶꓻ ꓡꓶꓽ ꓓꓴ ꓮꓸ ꓫꓵ ꓟꓽ ꓙꓳ ꓟ ꓠꓬ ꓡꓱꓼ ꓜꓴ ꓔꓶ ꓕꓲ ꓟ ꓗꓪ ꓓꓰꓽ ꓥꓳ ꓕꓱ ꓡꓱ ꓐꓯˍ ꓥ꓿ ꓣꓳ ꓦ ꓡꓱ ꓢꓴ ꓟꓽ ꓐꓯ꓾ ꓟꓽ ꓦ ꓡꓱ ꓢꓴ ꓟꓽ ꓐꓯ꓾ ꓮ ꓡꓲ ꓕꓲ ꓣꓳ ꓥ ꓟꓲ ꓫꓵꓽ ꓪꓴ ꓡꓽ ꓪꓴ ꓕꓱ ꓟ ꓠꓬꓲ ꓘꓶꓻ ꓡꓶꓽ ꓓꓴ ꓠꓬ ꓮ ꓡꓲ ꓕꓲ ꓦꓲ ꓠꓯꓸꓼ ꓗꓪ ꓟꓲ ꓙꓳ꓿ ꓠꓯ ꓬꓲ ꓖꓳ ꓐꓽ ꓢꓴ ꓔꓯ ꓟꓲ ꓖꓳ ꓡꓱ ꓔꓲ ꓙꓳ ꓥꓳ꓾ ꓕ ꓐꓽ ꓢꓴ ꓔꓯ ꓟꓲ ꓖꓳ ꓡꓱ ꓔꓲ ꓙꓳ ꓥꓳ꓿ ꓠꓴ ꓫꓵꓽ ꓪ ꓔꓯ ꓚꓲ ꓚ ꓠꓬꓲ ꓔ ꓟ ꓣꓳ ꓜꓲ ꓜꓽ ꓡꓰ ꓦꓲ ꓟꓶ ꓡ ꓥ ꓚ ꓟꓸ ꓗꓽ ꓡꓳ ꓟ ꓠꓯ ꓤ ꓠꓯ ꓚ ꓟꓸ ꓗꓽ ꓡꓳ ꓟ ꓠꓽ ꓟꓲ ꓠꓯ ꓞꓳ ꓤ ꓠꓬ ꓮꓽ ꓟ ꓗꓳ ꓡꓳ ꓗꓪ ꓟꓲ ꓫꓵꓽ ꓪꓴ ꓕꓱ ꓟ ꓙꓳ꓿ ꓖꓳ ꓡꓱ ꓟꓲ ꓣꓳ ꓪꓴ-ꓢ ꓤ ꓠꓱ ꓐꓴ ꓔꓯ ꓠꓬ ꓧꓪꓸ ꓡꓰ ꓚꓱꓹ ꓡꓲ ꓙꓱ ꓚꓱꓹ ꓮ ꓡꓲ ꓐꓯ ꓳ' ꓟꓶ ꓖ ꓖ ꓐꓰ ꓒꓬꓱꓼ ꓡ ꓠꓹ ꓟ ꓐꓱ ꓪꓴ-ꓢ ꓬꓲ ꓚꓱꓹ ꓖꓳ ꓡꓱ ꓔꓲ ꓙꓽ ꓖꓶ ꓔ ꓐꓷ ꓥ꓿ ꓕꓲ ꓘꓳ ꓡꓱ ꓕꓳ ꓕꓳ 10 ꓕꓱ 13 ꓝꓲ ꓗꓪ ꓟꓲ ꓠꓬ ꓪꓴ-ꓢ ꓬꓲ ꓤ ꓬꓲ ꓠꓱ ꓐꓴ ꓠꓬ ꓡꓲ ꓙꓱ ꓚꓱꓹ ꓧꓪꓸ ꓡꓱ ꓚꓱꓹ ꓪꓴ-ꓢ ꓡꓰ ꓙꓽ ꓖꓶ ꓥ ꓐꓯ꓿ ꓖꓳ ꓡꓱ ꓠꓬꓲ ꓣꓳ ꓪꓴ-ꓢ ꓕꓱ ꓕꓲ ꓣꓳ ꓠꓬ ꓣꓳ ꓔꓯ ꓠꓬ ꓢꓲ ꓟꓲ ꓓꓳ ꓫꓬꓹ ꓕ ꓡꓰ ꓟꓽ ꓙꓳ꓿ ꓮ ꓕꓯ ꓟꓲ ꓬꓲ ꓬꓲ ꓙ ꓠꓹ ꓟ ꓣꓳ ꓔꓯ ꓮ ꓕꓯ ꓟꓲ ꓕꓱ ꓡꓱ ꓔꓱꓹ ꓠꓬꓲ ꓔꓬ ꓟ ꓡꓰ ꓥ ꓐꓷ ꓐꓰ ꓕꓱ ꓡꓱ ꓡꓳꓸ ꓟꓳˍ ꓡꓳ꓿ ꓖꓳ ꓡꓱ ꓠꓬꓲ ꓮꓽ ꓢꓳ ꓣꓳ ꓵ ꓗꓷ ꓟ ꓠꓯꓸꓼ ꓗꓪ ꓠꓬ ꓬ-ꓗꓴ ꓕꓱ ꓕꓲ ꓣꓳ ꓙ ꓖꓴ ꓥ ꓥ ꓬꓲ ꓐꓳ ꓓ ꓟ ꓕꓳ ꓶ ꓥꓳ꓿ ꓬ-ꓗꓴ ꓠꓬ ꓧꓪꓽ ꓗꓳ ꓓꓱ ꓗꓪ ꓟ ꓢꓲ ꓒꓽ ꓬꓰ-ꓢꓴ ꓬꓲ ꓠꓬꓲ ꓤ ꓥꓳ꓿ ꓖꓳ ꓡꓱ ꓟꓲ ꓬꓲ ꓮ ꓕꓯ ꓡꓰ ꓕꓱ ꓡꓱ ꓟꓽ ꓐꓯ꓿ ꓬꓲ ꓮ ꓡꓲ ꓐꓯ꓾ ꓬꓰ-ꓢꓴ ꓙꓲ-ꓢꓴ ꓬꓲ ꓚꓳ ꓑꓸ ꓬ-ꓗꓴ ꓥꓪ ꓡꓰ ꓕꓱ ꓡꓱ ꓐꓯ꓿ ꓬ-ꓗꓴ ꓦꓬꓼ ꓠꓬꓲ ꓠꓯꓸꓼ ꓗꓪ ꓞꓳ ꓤ ꓪꓽ ꓤ ꓐꓴ ꓔꓳꓹ ꓜꓳꓽˍ ꓟ ꓢꓲ ꓒꓽ ꓬꓰ-ꓢꓴ ꓟꓲ ꓑꓶꓸ ꓓꓴ ꓘꓶꓻ ꓡꓶꓽˍ ꓟ ꓮꓽ ꓟꓬꓹ ꓫꓵꓽ ꓔꓳꓹ ꓜꓳꓽˍ꓿ ꓖꓳ ꓟ ꓑꓶꓸ ꓓꓴ ꓧꓹ ꓒꓬꓱ ꓙꓰˍ ꓟ ꓞꓲ ꓠꓬꓲꓽ ꓔꓯ ꓕꓳ ꓶ ꓐꓳ ꓖꓶˍ ꓡꓳ꓿ ꓬꓲ ꓕꓳ ꓶ ꓕꓱ ꓟ ꓵ ꓟꓶ ꓕꓯ ꓳ ꓙꓲ-ꓢꓴ ꓢꓲ ꓤ ꓞꓳ ꓙꓳ ꓚꓱꓹ ꓠꓬ ꓕꓱ ꓡꓱ ꓥ ꓐꓷ ꓐꓯˍ ꓟ ꓬꓲ ꓪꓽ ꓙꓵꓻ ꓠꓲꓹ ꓪꓴꓽ ꓡ ꓠꓹ ꓟ꓾ ꓬꓲ ꓪꓽ ꓢꓯꓼ ꓙꓳ ꓡ ꓠꓹ ꓟ꓾ ꓬꓲ ꓪꓽ ꓪꓴ-ꓢ ꓔꓯ ꓟꓳꓸ ꓪ ꓜꓲ ꓟꓽ ꓧꓹ ꓗꓷ ꓠꓹ ꓟ ꓐꓱ ꓬꓲ ꓪꓽ ꓔꓯ ꓕꓳ ꓐꓳ ꓖꓶˍ ꓡꓳ꓿ ꓖꓳ ꓟ ꓡꓰ ꓐꓰ ꓬ-ꓗꓴ ꓠꓬꓲ ꓠꓬꓲꓸ ꓟꓲ ꓣꓳ ꓪꓴ-ꓢ ꓤ ꓠꓱ ꓮꓽ ꓙꓵ ꓢꓴ ꓔꓯˍ ꓟꓲ ꓐꓳ ꓖꓶˍ ꓟ ꓥꓳ꓿ ꓖꓳ ꓡꓱ ꓕꓲ ꓗꓪ ꓬꓲ ꓪꓴꓸ ꓠꓬꓲꓽ ꓝꓲꓸ ꓗꓪ ꓡꓰ ꓐꓯˍ ꓕꓯ ꓥꓪ ꓬꓲꓼ ꓥꓪ ꓠꓬꓲ ꓐꓴ ꓕꓱ ꓡꓱ ꓐꓯˍ꓿ ꓬꓲꓼ ꓤ ꓠꓬꓲ ꓤ ꓕꓱ ꓕꓲ ꓘꓶꓽ ꓠꓬ ꓮ ꓟ ꓕꓲ ꓣꓳ ꓗꓪ ꓐꓰ ꓦꓵꓻ ꓔ ꓟ ꓡ ꓞꓳ ꓔꓯ ꓐꓯˍ ꓫꓵꓽ ꓥꓳ꓿ ꓖꓳ ꓟ ꓡꓰ ꓐꓰ ꓣꓳ ꓪꓴ-ꓢ ꓤ ꓠꓱ ꓐꓴ ꓥ ꓟꓲ ꓐꓹ ꓐ ꓕꓲ ꓣꓳ ꓗꓪ ꓐꓰ ꓕꓯꓽ ꓢꓲ ꓗꓪ ꓟ ꓐꓹ ꓐ ꓬꓲ ꓕꓲ ꓣꓳ ꓗꓪ ꓐꓰ ꓣꓳ ꓔꓯ ꓦꓵꓻ ꓔ ꓟ ꓑꓶꓸ ꓓꓴ ꓬ-ꓗꓴ ꓠꓬ ꓥꓪ ꓬꓲꓼ ꓥꓪ ꓠꓬꓲ ꓐꓴ ꓐꓯˍ ꓟ ꓠꓬ ꓬꓲ ꓠꓬ ꓮ ꓡꓲ ꓐꓯ ꓦ ꓠꓯꓸꓼ ꓗꓪ ꓟ ꓡ ꓞꓳ ꓔꓯ ꓢꓯꓼ ꓖꓶˍ ꓟ ꓟꓸ ꓟꓲ ꓕꓲ ꓟ ꓥꓳ꓿ ꓕꓱ ꓗꓪ ꓕꓱ ꓡꓱ ꓐꓯˍ ꓥ꓿ ꓖꓳ ꓡꓱ ꓠꓬꓲ ꓥꓪ ꓬꓲꓼ ꓥꓪ ꓠꓬꓲ ꓐꓴ ꓐꓯ ꓕꓯ ꓠꓬ ꓮꓽ ꓙꓵ ꓢꓴ ꓔꓯ ꓘꓶꓸ ꓖꓶˍ ꓟ ꓐꓯ ꓘꓶꓽ ꓕꓲ ꓟ ꓥꓳ꓿ ꓕꓱ ꓗꓪ ꓐꓯ ꓕꓯ ꓠꓬ ꓜ ꓠꓬꓲ ꓓꓴ ꓮꓽ ꓟꓬꓹ ꓫꓵꓽ ꓔꓳꓹ ꓜꓳꓽˍ ꓕꓯ ꓮꓽ ꓙꓵ ꓡꓱꓸ ꓠꓬ ꓗꓹ ꓛꓲ ꓓꓴ ꓚꓬꓹ ꓔ ꓐꓯˍ꓿ ꓜ ꓠꓬꓲ ꓓꓴ ꓟ ꓕꓲ ꓫꓵꓽˍ ꓟꓽ ꓥ ꓐꓷ꓾ ꓜ ꓠꓬꓲ ꓓꓴ ꓟ ꓕꓲ ꓠꓬꓲˍ ꓟꓽ ꓥ ꓐꓷ꓾ ꓣꓳ ꓕꓲ ꓜꓴꓻ ꓡꓱꓸꓼ ꓣꓳ ꓡ ꓗꓪ ꓐꓰ ꓪꓴꓽ ꓡ ꓗꓪ ꓛꓲ ꓟꓳꓽ ꓡ ꓗꓪ ꓛꓲ ꓞꓳ ꓪꓽ ꓕꓲ ꓣꓳ ꓠꓯꓸꓼ ꓗꓪ ꓜ ꓠꓬꓲ ꓫꓵꓽ ꓠꓬꓲ ꓓꓴ ꓔꓳꓹ ꓜꓳꓽˍ ꓟ ꓠꓯ ꓐꓯ ꓖꓶ ꓐꓯ ꓖꓴ ꓟꓽ ꓓ ꓥ꓾ ꓪꓵꓻ ꓡꓰ ꓪꓵꓻ ꓖꓴ ꓟꓽ ꓓ ꓣꓳ ꓜꓲ ꓠꓯꓸꓼ ꓗꓪ ꓕꓱ ꓡꓱ ꓗꓹ ꓥꓳ꓾ ꓕꓱ ꓡꓱ ꓗꓹ ꓫꓵꓽ ꓥꓳ ꓥ꓿ ꓖꓳ ꓡꓱ ꓠꓬꓲ ꓜ ꓠꓬꓲ ꓓꓴ ꓮꓽ ꓟꓬꓹ ꓫꓵꓽ ꓔꓳꓹ ꓜꓳꓽˍ ꓕꓯ ꓐꓯ ꓕꓯ ꓠꓴ ꓦꓲ ꓠꓯꓸꓼ ꓗꓪ ꓡꓰ ꓙꓳ꓾ ꓥꓪ ꓦꓲ ꓠꓯꓸꓼ ꓗꓪ ꓡꓰ ꓫꓵꓽ ꓪꓴꓻ ꓙꓳ ꓕꓱ ꓡꓱ ꓗꓹꓳ꓿ ꓤ ꓠꓱ ꓤ ꓫꓵꓸ ꓙꓳ ꓕꓱ ꓠꓬ ꓤ ꓠꓱ ꓤ ꓫꓵꓸ ꓑꓶꓸ ꓓꓴ ꓣꓳ ꓖꓳ ꓧꓶ ꓓꓴ ꓕꓱ ꓡꓱ ꓙꓳ ꓥ꓿ ꓕꓲ ꓗꓹ ꓕꓲ ꓧꓪꓹ ꓠꓬ ꓒꓵꓽ ꓤ ꓫꓵꓻ ꓤ ꓑꓶꓸ ꓓꓴ ꓟꓬꓱꓽ ꓑꓶꓸ ꓟꓽ ꓪ ꓡꓰ ꓟ ꓑꓶꓸ ꓓꓴ ꓮ ꓠꓯ ꓧꓪ ꓒꓴ ꓟꓵꓽ ꓗꓪ ꓞꓳ ꓐꓳ ꓟꓵꓽ ꓟꓽ ꓥ ꓐ ꓟ ꓜꓻ ꓓꓰꓽ ꓔꓬ ꓣꓳ ꓠꓬꓲ ꓡꓲ ꓠꓬꓲ ꓖꓴ ꓟꓽ ꓓ ꓙꓳ ꓢꓲ ꓥ꓿ ꓕꓲ ꓧꓪꓹ ꓙꓳ ꓕꓯ ꓠꓬ ꓡ ꓞꓳ ꓕꓲ ꓣꓳ ꓟ ꓕꓱ ꓡꓱ ꓗꓷ ꓡꓰ ꓙꓳ꓿ ꓬꓲ ꓢꓲ ꓟ ꓟ ꓬꓲ ꓢꓴ ꓠꓲ ꓧꓳꓽ ꓘꓰꓹ ꓙꓳ ꓕꓲ ꓮ ꓐꓯ ꓠꓯ ꓪ ꓬꓲ ꓪ ꓠꓯ ꓠꓯ ꓕꓱ ꓗꓪ ꓬꓲ ꓒꓴ ꓟꓯꓻ ꓓꓴ ꓟ ꓖꓶ ꓕꓯ ꓢꓲ ꓒꓽ ꓟ ꓚ ꓗꓷ ꓕꓯ ꓡꓯꓼ ꓔꓶ ꓘꓰꓽ ꓣꓳ꓿ ꓮ ꓐꓯ ꓖꓪ ꓛꓲ ꓠꓲ ꓠꓴ ꓕꓯ ꓮ ꓕꓽ ꓔꓯ ꓗꓸ ꓠꓯꓸ ꓢ ꓞꓲ ꓥ ꓐꓯ ꓠꓴ ꓔꓯ ꓠꓲꓹ ꓟꓲ ꓪꓴꓸ ꓠꓴ ꓕꓽ ꓡꓯꓼ ꓐꓯ ꓣꓳ꓿ ꓮ ꓐꓯ ꓦꓲ ꓘꓴꓯ ꓡ ꓦꓲ ꓘꓴꓯ ꓡ ꓐꓯ ꓮ ꓠꓽ ꓬꓲ ꓟꓶ ꓕꓳ ꓤꓰ ꓐꓯ ꓣꓳ꓿ ꓮ ꓠꓽ ꓟꓯꓸ ꓘꓳ ꓛꓱꓽ ꓛꓱꓽ ꓒꓯꓹ ꓟꓽ ꓓꓳ꓿ ꓕꓲ ꓕꓳ ꓟꓽ ꓓꓳ ꓐꓯ ꓢꓲ ꓠꓲ ꓫꓵꓻ ꓠꓬ ꓞꓲꓼ ꓟ ꓠꓶꓽ ꓢꓲ ꓠꓲ ꓖꓪ ꓙꓲ ꓒꓶꓽ ꓓꓴ ꓚꓳ ꓒꓶꓽ ꓟ ꓡꓰ ꓗꓷ ꓢꓲ ꓠꓲ ꓕꓲ ꓡꓰ ꓔꓳ ꓦ ꓙꓳ ꓡꓯ ꓐꓯ ꓟꓲ ꓚꓳ ꓟ ꓢꓲ ꓐꓳ ꓟ ꓓꓯ ꓢ ꓮ ꓡꓲ ꓓꓴ ꓥ ꓢꓶ ꓓꓳ ꓫꓵ ꓓꓴ ꓥ ꓕꓲ ꓡꓲ ꓙꓽ ꓔꓯ ꓑ ꓟ ꓙꓴ ꓒꓶꓽ ꓓꓳ ꓒ ꓬꓲ ꓔꓲ ꓕꓲ ꓟ ꓬꓲ ꓢꓷꓸ ꓓꓳ ꓕꓲ ꓣꓳ ꓡ ꓢꓲ ꓠꓲ ꓙꓳ ꓒꓶꓽ ꓕꓲ ꓡꓰ ꓔꓳ ꓕꓲ ꓡꓰ ꓮ ꓡꓲ ꓔꓲ ꓦ ꓢꓶꓽ ꓗ ꓕꓲ ꓡꓰ ꓓꓳ ꓓꓳ ꓮ ꓡꓲ ꓗꓱ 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 ꓗꓱ꓿ ꓮ ꓕꓽ ꓕꓲ ꓧꓪ ꓥꓴ ꓮ ꓐꓶ ꓟꓽ ꓥ ꓐꓳ ꓠꓴ ꓙꓲ ꓒꓶꓽ ꓟ ꓥ ꓠꓲ ꓪꓴꓻ ꓝꓲ ꓗ ꓠꓴ ꓠꓬ ꓥꓴ ꓛꓲ ꓐꓯ ꓙꓳ꓿ ꓬꓲ ꓟꓶ ꓗꓪ ꓡꓰ ꓐꓯ ꓥ ꓠꓬ ꓠꓲꓹ ꓟ ꓫꓬ ꓟ ꓕꓱ ꓟꓬ ꓫꓵꓽ ꓑꓶꓸ ꓓꓴ ꓠꓬꓲ ꓟꓲ ꓕꓱ ꓡꓱ ꓗꓷ ꓡꓰ ꓫꓵꓽ ꓥ ꓪ ꓢꓲ ꓠꓲ ꓗꓪ ꓬꓲ ꓓꓳꓽ ꓗꓷ ꓥꓳ ꓫꓵꓽ ꓥ ꓐꓯ ꓙꓳ꓿ ꓦ ꓑꓸ ꓗꓪ ꓑꓱ ꓡꓱ ꓑꓱ ꓡꓱ ꓙꓳ ꓞꓰꓻ ꓓꓳ ꓙꓳ꓿ ꓫꓵꓽ ꓪꓴ ꓕꓱ ꓟ ꓠꓬ ꓞꓳ ꓤ ꓥ ꓕ ꓑꓳꓸ ꓠꓯꓸꓼ ꓗꓪ ꓙꓳˍ ꓐꓷ ꓥ꓿ ꓮ ꓕꓯˍ ꓟꓲ ꓠꓽ ꓡꓰ ꓟꓽ ꓓ ꓟ ꓫꓵꓽ ꓪꓴ ꓕꓱ ꓡꓱ ꓙꓳˍ ꓚꓰꓼ ꓐꓷˍ ꓥ꓿ ꓞꓳ ꓤ ꓠꓯꓸꓼ ꓗꓪ ꓥ꓿ ꓖꓳ ꓡꓱ ꓠꓬꓲ ꓬ-ꓗꓴ ꓠꓬ 12 ꓪꓴ ꓟ ꓡ ꓞꓳ ꓐꓴ ꓔꓯ ꓐꓳ ꓖꓶ ꓢꓲ ꓠꓬꓲ ꓮ ꓡꓲ ꓕꓲ ꓣꓳ ꓥ ꓟꓲ ꓙꓵꓻ ꓠꓲꓹ ꓟ ꓐꓲ ꓡꓰ ꓠꓹ ꓟ ꓕꓱ ꓡꓱ ꓢꓯꓼ ꓖꓶˍ꓿ ꓣꓳ ꓕꓳ ꓶ ꓗꓪˍ ꓟꓲ ꓕꓱ ꓡꓱ ꓐꓳ ꓕꓳ ꓶ ꓗꓪˍ ꓟꓲ ꓕꓲ ꓣꓳ ꓛꓳꓽ ꓕꓲ ꓣꓳ ꓢꓯꓼ ꓖꓶ ꓡꓯꓽ ꓘꓳ ꓐꓯˍ ꓥ꓿ ꓕꓲ ꓣꓳ ꓕꓲ ꓣꓳ ꓢꓯꓼ ꓙꓳˍ ꓟ ꓟꓽ ꓫꓱˍ ꓖꓳ꓿ ꓖꓳ ꓕꓲ ꓣꓳ ꓟ ꓢꓯꓼ ꓙꓳˍ ꓕꓲ ꓣꓳ ꓟ ꓢꓯꓼ ꓐꓽ ꓗꓴ꓿ ꓟꓲ ꓠꓯ ꓡ ꓞꓳ ꓫꓱꓸ ꓕꓱ ꓡꓱ ꓗꓹ ꓫꓵꓽ ꓥꓳ꓿ ꓮ ꓡꓲ ꓕꓲ ꓣꓳ ꓡꓰ ꓳ ꓘꓯ ꓐꓯ ꓓꓴ ꓠꓽ ꓟꓽ ꓙꓳ꓿ ꓮ ꓡꓲ ꓕꓲ ꓣꓳ ꓡꓰ ꓥꓪ ꓠꓬ ꓜꓳꓽ ꓡꓰꓳ ꓐꓯ ꓓꓴ ꓟꓽ ꓙꓳ꓿ ꓕꓲ ꓣꓳ ꓕꓲ ꓫꓵꓽ ꓞꓳ ꓤ ꓪꓽ ꓤ ꓠꓬ ꓕꓱ ꓡꓱ ꓢꓯꓼ ꓐꓽ ꓥ ꓥ꓿ ꓮ ꓟꓶ ꓠꓬꓲꓸ ꓟꓲ ꓣꓳ ꓡꓳ ꓟꓲ ꓗꓴꓷꓼ ꓗꓪ ꓢꓪꓸ ꓠꓬꓲ ꓫꓵꓽ ꓪꓴ ꓐꓯ ꓖꓴ ꓟꓽ ꓓ ꓗꓴꓷꓼ ꓫꓵꓽ ꓪꓴ ꓑꓶꓸ ꓓꓴ ꓣꓳ ꓡꓳ ꓟꓲ ꓟꓵꓽ ꓗꓪ ꓟ ꓞꓳ ꓫꓵꓽ ꓞꓳ ꓙꓽ ꓠꓬ ꓕꓲ ꓟꓲ ꓠꓯ ꓛꓱꓽ ꓖꓳ ꓕꓲ ꓟꓲ ꓠꓯ ꓗꓳꓸ ꓛꓱꓽ ꓠꓬꓲ-ꓣꓴ-ꓡꓰ ꓟ ꓟꓲ ꓠꓯ ꓗꓳꓸ ꓛꓱꓽ ꓟ ꓮ ꓡꓲ ꓠꓬꓲ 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 ꓠꓴ ꓪꓯꓼ ꓟꓵꓽ ꓗꓪ ꓡꓰ ꓑꓬꓱꓼ ꓠꓬꓲ ꓟꓲ ꓠꓯ ꓪꓴꓸ ꓓꓵ ꓡꓰ ꓑꓬꓱꓼ ꓢꓲ ꓮ ꓠꓯ ꓗꓴꓷꓼ ꓫꓵꓽ ꓪꓴ ꓑꓶꓸ ꓓꓴ ꓘꓶꓻ ꓡꓶꓽ ꓓꓴ ꓑꓶꓸ ꓓꓴ ꓞꓳ ꓤ ꓟ ꓡꓰ ꓕꓲ ꓟꓲ ꓠꓯ ꓕꓱ ꓡꓱ ꓛꓱꓽ ꓖꓶ ꓪ꓿ ꓮ ꓡꓲ ꓕꓲ ꓣꓳ ꓥ ꓟꓲ ꓫꓵꓽ ꓪꓴ ꓠꓬ ꓕꓱ ꓡꓱ ꓙꓳˍ꓿ ꓖꓳ ꓡꓱ ꓠꓬꓲ ꓬ-ꓗꓴ ꓕꓳ ꓶ ꓐꓳ ꓖꓶˍ ꓟ ꓠꓬ ꓮꓽ ꓟ ꓑꓶꓸ ꓓꓴ ꓥ꓿ ꓢꓲ ꓒꓽ ꓬꓰ-ꓢꓴ ꓙꓲ-ꓢꓴ ꓑꓶꓸ ꓓꓴ ꓥꓳ꓿ ꓬꓰ-ꓢꓴ ꓔꓯ ꓦ ꓡꓱˍ ꓟ ꓑꓶꓸ ꓓꓴ ꓥꓳ꓿ ꓖꓳ ꓡꓱ ꓠꓬꓲ ꓢꓲ ꓒꓽ ꓬꓰ-ꓢꓴ ꓡꓰ ꓟ-ꓕꓲ ꓕꓳ 5 ꓕꓱ 11 ꓐꓰ 12 ꓝꓲ ꓗꓪ ꓠꓬꓲ ꓔꓱꓹ ꓜꓳꓽˍ ꓟ ꓑꓶꓸ ꓓꓴ ꓥꓪ ꓪꓴꓸ ꓠꓬꓲ ꓗꓸ ꓧꓪ ꓟ ꓟꓶ ꓢꓴ ꓠꓬ ꓡꓰ ꓐꓯˍ ꓠꓴ ꓪꓽ ꓠꓽ ꓶꓻ ꓙꓳ ꓫꓱ ꓙꓳˍ ꓡꓳ꓿ ꓬꓲꓼ ꓤ ꓠꓬꓲ ꓤ ꓐꓴ ꓣꓳ ꓔꓯ ꓤ ꓠꓬꓲ ꓓꓴ ꓘꓶꓻ ꓡꓶꓽ ꓓꓴ ꓗꓽ ꓔ ꓓꓴ ꓙꓳˍ ꓟ ꓠꓬ ꓣꓳ ꓔꓯ ꓟꓶꓽ ꓡꓰ ꓠꓹ ꓟ ꓟꓽ ꓥ ꓐꓷ꓿ ꓣꓳ ꓔꓯ ꓪꓴ-ꓢ ꓕꓲ ꓛꓱꓹ ꓬꓲꓼ ꓡꓯꓽ ꓗꓪ ꓓꓶꓽ ꓖꓶ ꓠꓹ ꓟ ꓣꓳ ꓔꓯ ꓙꓲˍ ꓟ ꓒꓬꓱꓼ ꓡ ꓠꓹ ꓟ ꓣꓳ ꓔꓯ ꓮ ꓡꓲ ꓐꓯ ꓣꓳ ꓔꓯ ꓛꓵꓽ ꓔꓴ ꓠꓹ ꓟ ꓪꓴ-ꓢ ꓠꓬ ꓕꓱ ꓡꓱ ꓥ ꓫꓵꓽ ꓥ ꓐꓷˍ꓿ ꓖꓳ ꓡꓱ ꓠꓬꓲ ꓤ ꓠꓬꓲ ꓫꓴ ꓗꓽ ꓔ ꓓꓴ ꓙꓳ ꓡ ꓕꓯ ꓠꓬꓲ ꓠꓲꓹ ꓟ ꓙꓲ ꓡꓰ ꓓꓴ ꓟꓽ ꓥ꓿ ꓖꓳ ꓕꓯ ꓕꓲ ꓗꓪ ꓐꓯ ꓠꓯ ꓠꓬꓲ ꓮ ꓡꓲ ꓐꓯ ꓓꓴ ꓠꓬꓲ ꓤ ꓠꓬꓲ ꓓꓴ ꓮꓽ ꓙꓵ ꓡꓱꓸꓼ ꓔꓳꓹ ꓓꓴ ꓕꓯ ꓗꓹ ꓛꓲ ꓓꓴ ꓚꓬ ꓔ꓿ ꓮ ꓬꓲ ꓬꓲꓼ ꓫꓬ ꓪꓰ ꓣꓳ ꓟ ꓟ ꓠꓯ ꓞꓲ ꓦꓬꓼ ꓓꓳ ꓡ ꓕꓽ ꓮ ꓠꓯ ꓗꓹ ꓛꓲ ꓠꓲ ꓐꓯ ꓢꓴ ꓙꓳˍ ꓙꓳ ꓟ ꓚꓰ ꓡꓯ ꓟꓽ ꓥ꓿ ꓣꓳ ꓟ ꓠꓹ ꓔꓯ ꓠꓬ ꓣꓳ ꓮꓽ ꓘꓶꓸ ꓠꓲꓹ ꓟ ꓪꓽ ꓧꓶˍ ꓖꓳ ꓡꓱ ꓟꓲ ꓕꓱ ꓗꓪ ꓐꓯ ꓔꓬ ꓟ ꓠꓬ ꓤ ꓠꓬꓲ ꓓꓴ ꓔꓳꓹ ꓓꓴ ꓡꓰ ꓠꓴ ꓪꓽ ꓠꓬ ꓗꓹ ꓛꓲ ꓓꓴ ꓚꓬ ꓔ ꓐꓯ꓿ ꓕꓱ ꓡꓱ ꓮꓽ ꓚꓬ ꓔ ꓟꓽ ꓥ ꓠꓬꓲ ꓠꓱꓸ ꓐꓯꓼ ꓠꓱꓸ ꓙꓰ ꓣꓳ ꓮꓸ ꓫꓵ ꓡꓰ ꓬꓰ ꓟꓽ ꓠ꓿ ꓕꓱ ꓡꓱ ꓓꓵꓽ ꓙ ꓞꓷꓹ ꓟ ꓟꓽ ꓠꓬꓲ ꓠꓱꓸ ꓐꓯ ꓠꓱꓸ ꓙꓰ ꓢꓲ ꓣꓳ ꓔꓯ ꓦ ꓡꓱ ꓚꓱꓹ ꓗꓪ ꓣꓳ ꓔꓯ ꓙꓲ ꓡ ꓓꓳ ꓬꓲ ꓚꓱꓹ ꓟꓽ ꓙꓳ꓿ ꓖꓳ ꓟ ꓑꓶꓸ ꓓꓴ ꓮ ꓡꓲ ꓥ ꓟꓲ ꓥ ꓝꓲ꓾ ꓮ ꓡꓲ ꓬꓰˍ ꓟꓲ ꓥ ꓝꓲ ꓐꓯˍ ꓟ ꓪꓴ-ꓢ ꓔꓯ ꓒꓬꓱꓼ ꓟꓬ ꓡꓳꓸ ꓢꓲ꓾ ꓢꓲ ꓒꓽ ꓔꓯ ꓒꓬꓱꓼ ꓟꓬ ꓡꓳꓸ ꓢꓲ ꓮ ꓡꓲ ꓥ ꓟꓲ ꓠꓴ ꓠꓬ ꓗꓹ ꓛꓲ ꓓꓴ ꓚꓬ ꓪ ꓝꓲ ꓕꓱ ꓡꓱ ꓐꓯˍ ꓣꓳ ꓔꓯ ꓥ꓿ ꓣꓳ ꓔꓯ ꓗꓹ ꓛꓲ ꓓꓴ ꓚꓬ ꓪ ꓝꓲ ꓐꓯˍ꓿ ꓠꓴ ꓪꓽ ꓝꓮꓲ ꓕꓲ ꓘꓶꓽ ꓐꓯ ꓠꓴ ꓜꓻ ꓠꓬꓲ ꓓꓴ ꓔꓯ ꓡꓳꓹ ꓬꓰ ꓗꓪ ꓛꓲ ꓜꓲꓽ ꓔ ꓡꓯ ꓐꓯˍ꓿ ꓠꓬꓲꓸ ꓟꓲ ꓣꓳ ꓢꓲ ꓢꓶꓽ ꓡꓳ ꓢꓶꓽ ꓔꓶ ꓢꓴ꓾ ꓢꓲ ꓢꓶꓽ ꓡꓳ ꓐꓲ ꓔꓶ ꓢꓴ꓾ ꓣꓳ ꓢꓲ ꓢꓶꓽ ꓟ ꓕꓱ ꓡꓱ ꓔꓶ ꓗꓷ ꓕꓽ ꓫꓸ ꓠꓯꓹ ꓬꓲ ꓣꓱꓽ ꓡ ꓟꓽ ꓣꓱꓽ ꓡ ꓟ ꓮ ꓠꓬ ꓛꓳꓽ ꓖꓶ ꓬꓲ ꓢꓷꓸ ꓢꓷꓸ ꓡꓳꓹ ꓫꓵꓽ ꓟꓽ ꓟꓳꓻ꓿ ꓮ ꓐꓯ ꓬꓲ ꓢꓷꓸ ꓢꓷꓸ ꓡ ꓪ ꓪꓴꓸ ꓡꓰ ꓖꓶ ꓧꓹ ꓟꓽ ꓓ ꓢꓲ ꓟ ꓬꓲ ꓢꓶꓽ ꓟꓽ ꓓꓵꓽ ꓡ ꓢꓲ ꓟ ꓮ ꓙꓬ ꓡꓰ ꓕꓲ ꓣꓳ ꓠ ꓔ ꓢꓲ ꓮ ꓡꓲ ꓐꓯ ꓟꓳꓼ ꓤ ꓡꓰ ꓕꓲ ꓣꓳ ꓠ ꓔ ꓢꓲ ꓮꓽ ꓘꓶꓸ ꓟꓶ ꓫꓵ ꓮꓽ ꓘꓶꓸ ꓠꓲꓹ ꓟ ꓫꓵ ꓠ ꓔ ꓣꓳ ꓪꓴ-ꓢ ꓤ ꓠꓱ ꓕꓲ ꓟ ꓢꓲ ꓟꓽ ꓞꓲ ꓠꓲꓹ ꓟ ꓫꓵ ꓠ ꓗꓹ ꓟ ꓙꓳˍ ꓐꓷ ꓠꓲꓹ ꓠꓹ ꓟ ꓚꓴ ꓒꓯꓹ ꓐꓴ꓿ ꓖꓳ ꓡꓱ ꓠꓬꓲ ꓜꓻ ꓠꓬꓲ ꓓꓴ ꓮꓽ ꓙꓵ ꓡꓱꓸꓼ ꓔꓳꓹ ꓜꓳꓽ ꓡ ꓕꓯ ꓠꓴ ꓪꓽ ꓠꓬ ꓡꓳꓹ ꓬꓰ ꓗꓪ ꓛꓲ ꓜꓲꓽ ꓔ ꓢ ꓫꓵꓽ ꓟꓲꓽ ꓟꓽ ꓥ ꓥ꓿ ꓣꓳ ꓖꓳ ꓓꓱꓽ ꓗꓪ ꓒꓲ ꓡ ꓕꓯ ꓣꓳ ꓒꓬꓱꓼ ꓟꓬ ꓟꓲꓸ ꓙꓬ ꓑꓲ ꓡ ꓕꓯ ꓜꓻ ꓠꓬꓲ ꓓꓴ ꓟ ꓠꓬ ꓜꓲꓽ ꓠꓹ ꓟ ꓠꓽ ꓫꓸ ꓠꓽ ꓫꓸ ꓥꓳ꓿ ꓖꓳ ꓡꓱ ꓟꓲ ꓣꓳ ꓪꓴ-ꓢ ꓤ ꓠꓱ ꓐꓴ ꓔꓯ ꓠꓲꓹ ꓟ ꓙꓬ ꓚꓱꓹ ꓟꓽ ꓐꓯ ꓔꓬ꓿ ꓣꓳ ꓔꓯ ꓝꓲ ꓓꓴ ꓐꓴ ꓡꓰ ꓢꓯꓼ ꓖꓶˍ ꓟꓲ ꓢꓲ ꓒꓽ ꓬꓰ-ꓢꓴ ꓢꓯꓼ ꓖꓶˍ ꓟꓲ ꓮ ꓡꓲ ꓥ ꓟꓲ ꓠꓲꓹ ꓟ ꓟꓽ ꓐꓲ ꓡꓰ ꓠꓹ ꓟ ꓣꓳ ꓔꓯ ꓧꓪꓽ ꓒꓴ ꓠꓬ ꓪꓴꓸ ꓡꓰ ꓮꓽ ꓘꓶꓸ ꓬꓲ ꓚ ꓣꓳ ꓮꓽ ꓘꓶꓸ ꓬꓲ ꓟꓽ ꓚ ꓥ꓿ ꓧꓪꓽ ꓒꓴ ꓠꓬ ꓕꓲ ꓗꓳꓸ ꓕꓲ ꓐꓽ ꓪꓴꓻ ꓝꓲ ꓕꓱ ꓡꓱ ꓔ ꓔ ꓔ ꓔ ꓕꓱ ꓡꓱ ꓠꓲꓹ ꓟ ꓗꓴ ꓖꓶ ꓧꓪꓽ ꓐꓴ ꓥ꓿ ꓣꓳ ꓡꓰ ꓢꓲ ꓠꓽ ꓠꓲꓹ ꓟ ꓕꓽ ꓙꓬ ꓟꓽ ꓕꓱ ꓡꓱ ꓮꓽ ꓓꓲ ꓐꓯ ꓥꓳ꓿ ꓪꓴꓸ ꓟ ꓖꓶ ꓪꓽ ꓡꓰ ꓒꓲꓼ ꓕꓲ ꓟ ꓓꓰ ꓥ꓿ ꓖꓳ ꓡꓱ ꓠꓬꓲ ꓣꓳ ꓔꓯ ꓜꓻ ꓠꓬꓲ ꓓꓳ ꓫꓵꓽ ꓠꓬꓲ ꓓꓳ ꓔꓳꓹ ꓜꓳꓽˍ ꓟ ꓠꓬ ꓬꓲꓼ ꓤ ꓠꓬꓲ ꓤ ꓐꓴ ꓦ ꓐ ꓕꓲ ꓟ ꓮꓽ ꓖꓶ ꓟꓽ ꓥ꓾ ꓬꓲ ꓘꓳꓼ ꓮꓽ ꓖꓶ ꓟꓽ ꓥ꓿ ꓣꓳ ꓕꓲ ꓜꓲ ꓡꓱꓸꓼ ꓗꓳꓸ ꓙꓰ ꓠꓹ ꓟ ꓟꓲꓽ ꓐꓬꓱꓼ ꓘꓶꓽ ꓥꓳ ꓥ꓿ ꓖꓳ ꓡꓱ ꓥ ꓟꓲ ꓣꓳ ꓪꓴ-ꓢ ꓤ ꓠꓱ ꓐꓴ ꓔꓯ ꓠꓬ ꓜꓻ ꓠꓬꓲ ꓓꓴ ꓕꓱ ꓟ ꓗꓷ ꓕꓲ ꓞꓲꓼ ꓡꓱꓸꓼ ꓠꓴ ꓔꓯ ꓔꓳꓹ ꓜꓳꓽ ꓝꓲˍ ꓟꓽ ꓥ꓾ ꓬꓲ ꓔꓯ ꓔꓳꓹ ꓜꓳꓽ ꓝꓲˍ ꓟ ꓟꓽ ꓥ꓿ ꓕꓲ ꓣꓳ ꓕꓲ ꓧꓪꓹ ꓚꓳ ꓡ ꓟꓲ ꓣꓳ ꓙꓵꓻ ꓠꓲꓹ ꓟ ꓐꓬ ꓡꓰ ꓠꓹ ꓟ ꓮꓽ ꓘꓶꓸ ꓣꓳ ꓚꓬ꓿ ꓠꓬꓲꓸ ꓟꓲ ꓮꓸ ꓙꓬ ꓕꓲ ꓓꓴꓽ ꓐꓯ ꓕꓯ ꓠꓲ ꓠꓬꓲ ꓗꓪ ꓬꓲꓻ ꓚꓰꓹ ꓙꓳˍ ꓖꓶ ꓦ ꓑ ꓕꓲ ꓑ ꓐꓯ ꓮꓸ ꓫꓵ ꓙꓳˍ ꓬꓲꓻ ꓐꓱ ꓡꓰ ꓙꓳˍ ꓢꓲ ꓥ꓿ ꓪꓴꓸ ꓔ ꓠꓲ ꓣꓳ ꓪꓴ-ꓢ ꓤ ꓠꓱ ꓐꓴ ꓮ ꓡꓲ ꓕꓲ ꓣꓳ ꓥ ꓟꓲ ꓜꓻ ꓠꓬꓲ ꓓꓴ ꓔꓳꓹ ꓜꓳꓽ ꓡ ꓟꓲ ꓡꓳꓹ ꓬꓰ ꓗꓪ ꓛꓲ ꓜꓲꓽ ꓔ꓿ ꓜꓻ ꓠꓬꓲ ꓓꓴ ꓔꓳꓹ ꓜꓳꓽ ꓕꓯ ꓧꓪꓸ ꓡꓰ ꓚꓱꓹ ꓪꓴ-ꓢ ꓡꓰ ꓙꓽ ꓖꓶˍ ꓥꓳ ꓕꓱ ꓡꓱ ꓐꓯˍ꓿ ꓖꓳ ꓡꓱ ꓠꓬꓲ ꓜꓻ ꓠꓬꓲ ꓓꓴ ꓘꓶꓻ ꓡꓶꓽ ꓓꓴ ꓕꓱ ꓟ ꓔꓯ ꓧꓪꓸ ꓡꓰ ꓕꓯ ꓠꓬ ꓪꓴ-ꓢ ꓡꓰ ꓐꓯ꓾ ꓪꓴ-ꓢ ꓡꓰ ꓣꓳ ꓔꓯ ꓳ' ꓟꓴꓽ ꓖ ꓖꓶˍ ꓐꓰ ꓣꓳ ꓞꓳ ꓠꓲ ꓪꓴ-ꓢ ꓡꓰ ꓣꓳ ꓔꓯ ꓕꓯ ꓔꓴ ꓡꓳ ꓐꓯˍ ꓟ ꓪꓴ-ꓢ ꓡꓰ ꓣꓳ ꓔꓯ ꓕꓯ ꓔꓴ ꓡꓳ ꓙꓰ ꓕꓲ ꓪꓴ-ꓢ ꓣꓳ ꓔꓯ ꓮ ꓡꓲ ꓐꓯ ꓞꓶꓻ ꓔꓴ ꓡꓳ ꓛꓵꓽ ꓔꓴ ꓡꓳ ꓕꓱ ꓡꓱ ꓐꓯˍ꓿ ꓮ ꓡꓲ ꓗꓪ ꓐꓰ ꓢꓷꓸ ꓪ ꓓ ꓔꓯ ꓥꓳ ꓐꓯ ꓮꓽ ꓠꓱ ꓗꓪ ꓟ ꓣꓳ ꓢꓶꓽ ꓔꓯ ꓥꓳ ꓐꓯ ꓮꓽ ꓠꓱ ꓗꓪ ꓟ ꓣꓳ ꓐꓰ ꓕꓱ ꓠꓬꓲ ꓟ ꓟ ꓔꓯ ꓠꓸ ꓒꓵꓽ ꓠꓵ ꓔꓯ ꓡꓰ ꓠꓵ ꓗꓷ ꓫꓵꓽ ꓠꓬꓲ ꓣꓳ ꓟꓽ ꓓ ꓣꓳ ꓐꓲ ꓞꓳ ꓟꓳ ꓒ ꓟ ꓔꓯ ꓪꓴꓸ ꓠꓲ ꓬꓲ ꓧꓶꓽ ꓠꓵ ꓧꓶꓽ ꓡꓰ ꓫꓵꓽ ꓥꓳ꓿ ꓕꓱ ꓡꓱ ꓗꓷꓳ꓿ ꓣꓳ ꓢꓲ ꓙꓽ ꓗꓪ ꓔꓱꓹ ꓠꓬꓲ ꓬꓲ ꓐꓹ ꓐ ꓦꓲ ꓗꓪ ꓔꓬ ꓠꓯ ꓗꓹ ꓛꓲ ꓛꓲ ꓪ ꓬꓲ ꓪ ꓙꓳ ꓮꓸ ꓙꓬ ꓘꓵꓽ ꓡꓳ ꓗꓷ ꓡꓳ꓿ ꓠꓲꓹ ꓜꓲ ꓑ ꓡ ꓗꓪ ꓮ ꓐ ꓚꓵꓹ ꓓꓳ ꓡꓳ꓿ ꓮ ꓐ ꓪ ꓬꓲ ꓪ ꓡꓰ ꓐꓯ ꓚꓳ ꓑꓸ ꓙꓳ ꓘꓶꓸ ꓬꓲ ꓙꓲ ꓟꓵ ꓪꓴꓽ ꓩꓴ ꓡꓳ꓿ ꓬꓲ ꓙꓲ ꓟꓵ ꓖꓶ ꓪꓴ-ꓢ ꓡꓰ ꓬꓲ ꓔꓯ ꓡꓳꓸ ꓙ ꓬꓲ ꓦꓬꓼ ꓔꓬ ꓡꓳ ꓑ ꓟ ꓪ ꓘꓶꓻ ꓡꓶꓽ ꓟ ꓘꓶꓻ ꓡꓶꓽ ꓟ ꓕꓲ ꓠꓬꓲ ꓘꓶꓻ ꓡꓶꓽ ꓠꓽ ꓟ ꓫꓳ꓾ ꓠꓬꓲ ꓠꓬꓲ ꓘꓶꓻ ꓡꓶꓽ ꓠꓽ ꓟ ꓫꓳ꓿ ꓣꓳ ꓢꓲ ꓠꓬ ꓮꓽ ꓘꓶꓸ ꓐꓲꓽ ꓐꓯ ꓡꓯ ꓗꓷ꓿ ꓠꓴ ꓪꓽ ꓣꓳ ꓐꓲꓽ ꓟ ꓖꓳ ꓪꓴ-ꓢ ꓡꓯꓼ ꓫꓴ ꓕꓲ ꓟ ꓥꓳ ꓡꓯ꓿ ꓥ ꓟꓽ ꓥ꓿ ꓣꓳ ꓐꓲꓽ ꓟ ꓖꓳ ꓪꓴ-ꓢ ꓡꓯꓼ ꓫꓴ ꓕꓲ ꓟ ꓥꓳ꓿ ꓖꓳ ꓡꓱ ꓠꓬꓲ ꓞꓳ ꓤ ꓪꓽ ꓤ ꓠꓬ ꓐꓲꓽ ꓟ ꓔꓯ ꓣꓱꓽ ꓟꓽ ꓜꓳꓽ ꓢꓲ ꓠꓬꓲ ꓟꓲ ꓗꓪ ꓐꓲ ꓡꓰ ꓓꓴ ꓮꓽ ꓘꓶꓸ ꓙꓳ꓿ ꓖꓳ ꓡꓱ ꓟꓲ ꓣꓳ ꓢꓲ ꓠꓯꓸꓼ ꓗꓪ ꓬꓲ ꓐꓲꓽ ꓟ ꓠꓬ ꓪꓴ-ꓢ ꓮ ꓐꓳ ꓥꓪ ꓢꓪꓸ ꓕꓽ ꓣꓳ ꓪꓴ-ꓢ ꓤ ꓠꓱ ꓐꓴ ꓠꓽ ꓪꓽ ꓜꓲ ꓪꓴ-ꓢ ꓔꓯ ꓦ ꓡꓱ ꓐꓴ ꓓꓴ ꓠꓲꓹ ꓟ ꓐꓲꓽ ꓕꓽ ꓠꓬꓲ ꓐꓶꓽ ꓗꓷ ꓐꓶꓽ ꓡꓳ ꓐꓲ ꓡ ꓐꓷ꓿ ꓮ ꓗꓪ ꓡꓰ ꓝꓲ ꓝꓲ ꓟꓶ ꓝꓲ ꓓꓳ ꓬꓰ ꓘꓶꓸ ꓟꓽ ꓙꓳ꓿ ꓠꓴ ꓪꓽ ꓮ-ꓩ-ꓣꓲ-ꓗ ꓟꓵꓽ ꓖꓰ ꓠꓬꓲ ꓜꓴꓻ ꓞꓳ ꓠꓯ ꓟꓵꓽ ꓖꓰ ꓠꓬꓲ ꓬꓲ ꓪꓽ ꓪꓴ-ꓢ ꓟꓽ ꓢꓷꓸ ꓟꓵꓽ ꓗꓪ ꓮ ꓘꓶꓸ ꓬꓲ ꓫꓬ꓿ ꓖꓳ ꓡꓱ ꓟꓲ ꓣꓳ ꓔꓯ ꓠꓬꓲ ꓠꓲꓹ ꓟ ꓡꓰ ꓐꓲ ꓔꓯ ꓣꓳ ꓘꓪ ꓗꓳꓸ ꓓꓵ ꓥ ꓟꓲ ꓐꓲ ꓡ ꓟ ꓠꓬꓲ ꓪꓴ-ꓢ ꓡꓯꓼ ꓫꓴ ꓥꓳ ꓥ꓿ ꓖꓳ ꓡꓱ ꓠꓬꓲ ꓣꓳ ꓢꓶꓽ ꓜꓲ ꓠꓯꓸꓼ ꓗꓪ ꓮ ꓡꓲ ꓟꓲ ꓔꓳꓹ ꓜꓳꓽ ꓖꓳ ꓗꓪ ꓠꓯꓸ ꓠꓬ ꓐꓱ ꓓꓳꓽ ꓐꓰ ꓓꓳ ꓡ ꓮ ꓐꓯ ꓪꓽ ꓣꓳ ꓪꓽ ꓬꓲ ꓟꓶꓽ ꓗꓪ ꓠꓬ ꓬꓲ ꓙꓲꓽ ꓟꓵꓽ ꓗꓪ ꓟ ꓪ ꓔꓲ ꓠꓬꓲꓽ ꓣꓳ ꓕꓲ ꓣꓳ ꓬꓰ ꓪ ꓡꓰꓳ ꓐꓰ ꓬꓲ ꓚꓰꓸ ꓪꓴꓸ ꓕꓳ 42 ꓕꓱ ꓗꓪ ꓕꓱ ꓡꓱ ꓐꓳ ꓔ꓿ ꓬꓳ ꓐꓲ ꓥ ꓟꓲ ꓕꓱ ꓡꓱ ꓥꓳ꓿ ꓬꓲ ꓜꓶꓻ ꓠꓯꓸꓼ ꓗꓪ ꓠꓱꓹ ꓧꓶꓽ ꓡꓰꓳ꓿ ꓬꓲ ꓟꓶꓽ ꓗꓪ ꓠꓬ ꓪꓴ-ꓢ ꓡꓰ ꓬꓲ ꓔꓯ ꓶꓼ ꓤ ꓫꓱꓹ ꓤ ꓠꓬꓲꓽ ꓚ ꓟꓶ ꓡꓰ ꓝꓲꓳ ꓐꓰ ꓬꓲ ꓚꓰꓸ ꓪꓴꓸ ꓕꓳ 42 ꓕꓱ ꓗꓪ ꓐꓳ ꓔ ꓥ꓿ ꓮꓽ ꓢꓳ ꓣꓳ ꓢꓶꓽ ꓙ ꓖꓴ ꓠꓬ 41 ꓕꓱ ꓗꓪ ꓐꓳ ꓔ ꓟ ꓥꓳ꓿ ꓖꓳ ꓡꓱ ꓠꓬꓲ ꓞꓳ ꓤ ꓕꓲ ꓣꓳ ꓠꓬ ꓡꓰ ꓐꓯ ꓟꓶꓽ ꓙꓽ ꓗꓪ ꓙꓰ ꓝꓴ ꓡ ꓢꓲ ꓟꓶꓽ ꓙꓽ ꓮ ꓡꓲ ꓬꓰ ꓠꓹ ꓟ ꓢꓷꓸ ꓟꓽ ꓥ꓿ ꓟꓽ ꓕꓯ ꓠꓽ ꓧꓶꓸ ꓕꓯ ꓥꓪ ꓠꓴꓽ ꓮ ꓬꓲꓼ ꓜꓳ ꓕꓲ ꓣꓳ ꓬꓲ ꓐꓯ ꓟꓯꓼ ꓘꓶꓽ ꓗꓪ ꓛꓲ ꓤ ꓕꓲ ꓐꓱ ꓠꓽ ꓪꓴꓸ ꓓꓵ ꓡꓰ ꓮꓽ ꓟꓴ ꓥ ꓟꓽ ꓑꓳꓸ ꓙꓳ ꓙꓳ ꓟꓲ ꓛꓬ ꓗꓴ ꓢꓲ ꓠꓬꓲ ꓚ ꓚ ꓢꓲ ꓕꓲ ꓐꓶ ꓠꓬ ꓣꓳ ꓪꓴꓸ ꓫꓬꓹ ꓡꓰ ꓐꓶ ꓜꓯꓼ ꓓ ꓣꓳ ꓔꓯ ꓡꓰ ꓑꓯ ꓑꓱ ꓔꓲꓸ ꓢꓰꓽ ꓡ ꓠꓯ ꓟ ꓮꓸ ꓫꓵ ꓐꓴ ꓓꓴ ꓬꓲ ꓟꓽ ꓢꓷꓸ ꓟꓽ ꓑꓶꓸ ꓓꓴ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓕꓲ ꓧꓹ ꓧꓪ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓣꓳ ꓕꓲ ꓡꓱ ꓕꓲ ꓔꓳꓹ ꓜꓳꓽ ꓟ ꓟꓽ ꓫꓱꓸ ꓧꓳ ꓥ꓿ ꓕꓲ ꓧꓪ ꓙꓳ ꓕꓯ ꓕꓲ ꓧꓪ ꓖꓶ ꓕꓲ ꓧꓪ ꓠꓬꓲ ꓐꓯ ꓞꓳ ꓧꓪ ꓛꓬ ꓔꓳꓹ ꓜꓳꓽ ꓝꓳ ꓢꓴ ꓕꓲ ꓜꓴꓻ ꓟ ꓢꓯꓼ ꓖꓶ ꓠꓬ ꓙꓳ ꓤ ꓠꓱ ꓦꓵ ꓢꓴ ꓟ ꓔꓯ ꓕꓲ ꓠꓬꓲ ꓢ ꓐꓯ ꓠꓴ ꓮ ꓡꓲ ꓡꓰ ꓧꓳꓽ ꓠꓹ ꓟ ꓠꓲꓹ ꓟ ꓗꓴꓸ ꓖꓶ ꓠꓬ ꓮ ꓡ ꓜꓳꓽ ꓡꓳ ꓮ ꓡ ꓜꓳꓽ ꓡꓳ ꓐꓯ ꓢꓴ ꓖꓳ ꓜꓳꓽ ꓕꓲ ꓡꓰ ꓔ ꓪ꓿ ꓮꓸ ꓫꓵ ꓐꓴ ꓬꓲ ꓪꓽ ꓔꓳꓹ ꓜꓳꓽ ꓟ ꓐꓴ ꓔꓯ ꓢꓯꓼ ꓖꓶ ꓔꓬ ꓟ ꓥ꓿ ꓖꓳ ꓟ ꓫꓱ ꓫꓱ ꓣꓳ ꓔꓯ ꓟꓲ ꓮ ꓠꓱ ꓗꓪ ꓟ ꓡ ꓞꓳ ꓡꓰ ꓢꓯꓼ ꓖꓶˍ ꓟ ꓠꓬ ꓣꓳ ꓔꓯ ꓢꓯꓼ ꓪꓽ ꓟꓶ ꓓꓴ ꓥꓳ꓿ ꓖꓳ ꓕꓲ ꓗꓪ ꓐꓯ ꓕꓯ ꓠꓬ 1 ꓕꓱ 5 ꓝꓲꓸ 6 ꓝꓲꓸ ꓗꓪ ꓕꓱ ꓡꓱ ꓐꓯˍ꓾ ꓠꓴ ꓪꓽ ꓗꓳ ꓡꓳ ꓗꓪ ꓮ ꓡꓲ ꓕꓲ ꓣꓳ ꓙꓽ ꓗꓴ ꓠꓲꓹ ꓣꓱꓽ ꓬꓯꓼˍ ꓠꓬ ꓪꓴ-ꓢ ꓔꓯ ꓓꓰꓽ ꓝꓲ꓿ ꓖꓳ ꓡꓱ ꓠꓬ ꓬꓲ ꓔꓯ ꓖꓶ ꓡ ꓥꓳ꓿ ꓮ ꓡꓲꓳ ꓐꓯ ꓠꓬ ꓪꓴ-ꓢ ꓠꓽ ꓟꓽ ꓕꓽ ꓕꓽ ꓮꓽ ꓙꓵ ꓢꓴ ꓔꓯ ꓡꓯꓼ ꓡꓴ ꓡꓴˍ ꓡꓰ ꓖꓶ ꓢꓴ ꓥ ꓡꓳ꓿ ꓖꓳ ꓡꓱ ꓥ ꓟꓲ ꓬꓲ ꓔꓯ ꓓꓰꓽ ꓢꓴ ꓠꓽ ꓟꓽ ꓓꓵꓽ ꓙꓽ ꓟꓲꓽ ꓟꓬꓽ ꓙꓵꓻ ꓠꓲꓹ ꓡꓰ ꓓꓰꓽ ꓠꓯꓹ ꓡꓳ꓿ ꓮ ꓡꓲꓳ ꓐꓯ ꓠꓬ ꓓꓵꓽ ꓙꓽ ꓟꓬꓽ ꓢꓴ ꓠꓽ ꓬꓲꓻ ꓡꓳꓽ ꓐꓱ ꓗꓪ ꓟ ꓬꓲꓻ ꓡꓯꓼ ꓟꓲꓽ ꓔꓯ ꓟꓲꓽ ꓦꓲ ꓡꓰ ꓙꓱꓽ ꓙꓱ ꓙꓱꓽ ꓡ ꓬꓲ ꓔꓬ ꓟ ꓡꓰ ꓐꓰ ꓗꓹ ꓡꓳ꓿ ꓕꓱ ꓡꓱ ꓐꓯˍ꓿ ꓙꓽ ꓗꓴ ꓠꓲꓹ ꓣꓱꓽ ꓬꓯꓼ ꓠꓬ ꓙꓽ ꓗꓴ ꓠꓲꓹ ꓓꓰꓽ ꓡꓯ ꓙꓳ꓿ ꓪꓴ-ꓢ ꓠꓽ ꓣꓳ ꓠꓲꓹ ꓟ ꓗ ꓘꓶꓽ ꓒꓴ ꓜꓲ ꓠꓲ ꓪꓴ-ꓢ ꓔꓯ ꓓꓰꓽˍ ꓟ ꓡꓰ ꓠꓵˍ꓿ ꓪꓴ-ꓢ ꓠꓽ ꓟꓽ ꓓ ꓟꓽ ꓞꓲ ꓟꓽ ꓠꓵˍ ꓗꓷ ꓟꓽ ꓠꓵ ꓓꓴ ꓡ ꓡ ꓕ ꓒ ꓮ ꓡꓲ ꓐꓯ ꓡ ꓬꓹ ꓑ ꓕꓯˍ ꓡꓰ ꓟꓽ ꓕꓯꓼ ꓡ ꓪꓴ ꓡ ꓫꓵꓽ ꓟ ꓣꓳ ꓣꓱꓽ ꓬꓯꓼ ꓕꓯ ꓢꓲ ꓣꓳ ꓣꓱꓽ ꓧꓪ ꓠꓲꓹ ꓫꓵˍ ꓢꓲ ꓪꓴ-ꓢ ꓖꓶ ꓖꓶ ꓫꓵꓽ ꓥ ꓐꓷ꓿ ꓮ ꓔꓳ ꓔꓳ ꓠꓽ ꓟꓽ ꓖꓶ ꓡ ꓐꓷˍ ꓥ꓿ ꓮ ꓔꓳ ꓔꓳ ꓠꓽ ꓬꓲ ꓟꓽ ꓖꓶ ꓡ꓿ ꓖꓳ ꓡꓱ ꓠꓬꓲ ꓣꓱꓽ ꓬꓯꓼ ꓠꓬ ꓙꓽ ꓗꓴ ꓠꓲꓹ ꓢꓷꓸ ꓠꓲꓹ ꓓꓰꓽ ꓡꓯ ꓕꓱ ꓡꓱ ꓐꓯˍ꓿ ꓠꓬꓲꓸ ꓟꓲ ꓠꓲꓽ ꓢ ꓓꓯ ꓐꓰ ꓢꓲ ꓒꓽ ꓬꓰ-ꓢꓴ ꓟꓽ ꓫꓱ꓾ ꓪꓴ-ꓢ ꓟꓽ ꓫꓱ꓿ ꓠꓲꓽ ꓢ ꓓꓯ ꓠꓬ ꓖꓶ ꓡꓯ ꓖꓶ ꓡꓯ ꓮ ꓐꓹ ꓟꓽ ꓖꓶ ꓐꓯ ꓘꓳꓼ ꓪ꓾ ꓖꓶ ꓡꓯ ꓖꓶ ꓡꓯ ꓮ ꓐꓹ ꓟꓽ ꓖꓶ ꓐꓯ ꓘꓳꓼ ꓪ ꓠꓲꓽ ꓘꓳꓼ ꓟ ꓕꓱ ꓡꓱ ꓗꓳ꓿ ꓖꓳ ꓡꓱ ꓟꓲ ꓪꓴ-ꓢ ꓠꓬ ꓡꓰ ꓐꓯˍ꓾ ꓠꓴ ꓪꓽ ꓥꓪ ꓔꓯ ꓓꓰꓽ ꓡꓯ ꓕꓱ ꓡꓱ ꓐꓯˍ꓿ ꓮ ꓡꓲ ꓫꓵꓽ ꓠꓲꓹ ꓫꓵˍ ꓓꓰꓽ ꓡꓯ ꓐꓯˍ꓿ ꓖꓳ ꓡꓱ ꓣꓳ ꓪꓴ-ꓢ ꓠꓽ ꓮ ꓟꓬ ꓟꓽ ꓞꓲ ꓠꓲꓹ ꓟ ꓙꓲˍ ꓟ꓾ ꓮ ꓟꓬ ꓟꓽ ꓞꓲ ꓦ ꓡꓱ ꓐꓳˍ ꓟ ꓣꓳ ꓪꓴ-ꓢ ꓥꓳ ꓐꓰ ꓕꓱ ꓡꓱ ꓡꓳꓸ ꓟꓳ ꓓꓻˍ ꓡꓳ꓿ ꓟꓲ ꓠꓯ ꓡ ꓞꓳ ꓠꓬ ꓧꓪꓸ ꓡꓰ ꓠꓹ ꓟ ꓥ꓾ ꓡꓯꓽ ꓗꓪ ꓚꓱꓹ ꓔꓱꓹ ꓠꓬꓲ ꓢꓴ ꓖꓪ ꓙꓳ꓿ ꓥ ꓠꓬ ꓬꓲ ꓢꓷꓸ ꓠꓲꓹ ꓬꓲ ꓐ ꓡ ꓟ ꓗꓪ ꓐꓰ ꓢꓯꓼ ꓕꓵꓼ ꓢꓲ ꓕꓱ ꓟ ꓕꓯꓽ ꓢꓲ ꓙꓲ ꓡ ꓠꓹ ꓟ ꓐꓱ ꓕꓱ ꓡꓱ ꓢꓯꓼ ꓕꓵꓼ ꓢꓲ ꓠꓲ ꓮꓽ ꓘꓶꓸ ꓕꓱ ꓡꓱ ꓬꓰ ꓔꓬ꓿ ꓖꓳ ꓡꓱ ꓠꓬꓲ ꓣꓳ ꓐꓹ ꓐ ꓪꓴ-ꓢ ꓡꓰ ꓣꓳ ꓔꓯ ꓐꓯ ꓖꓶ ꓡ ꓟ ꓠꓬꓲ ꓠꓴ ꓪꓽ ꓥꓪ ꓔꓯ ꓓꓰꓽ ꓡꓯ ꓐꓯˍ꓿ ꓬꓲ ꓪꓴ-ꓢ ꓠꓬꓲ ꓠ ꓠꓹ ꓙ ꓥꓳ ꓕꓱ ꓡꓱ ꓐꓯˍ꓿ ꓥ ꓪꓴ-ꓢ ꓠꓬꓲ ꓓꓽ ꓔꓳꓹ ꓖꓶˍ ꓥꓳ ꓐꓯˍ꓿ ꓖꓳ ꓡꓱ ꓠꓬꓲ ꓪꓴ-ꓢ ꓠꓬꓲ ꓠꓵ ꓠꓲꓹ ꓙꓳ ꓢꓴ ꓠꓲꓹ ꓟ ꓘꓳꓼ ꓠ ꓢꓴ ꓥ ꓐꓷ꓿ ꓠꓴ ꓐꓲ ꓥꓪ ꓡꓯ ꓠꓲꓹ ꓟ ꓘꓳꓼ ꓠ ꓢꓴ ꓥ ꓐꓷ꓿ ꓠꓴ ꓪꓽ ꓕꓱ ꓡꓱ ꓗꓹ ꓔ ꓢꓲ ꓓꓰꓽ ꓡꓯ ꓥ꓾ ꓕꓱ ꓡꓱ ꓟꓽ ꓗꓹ ꓔ ꓠꓴ ꓪꓽ ꓕꓽ ꓓꓰꓽ ꓡꓯ꓿ ꓠꓴ ꓪꓽ ꓕꓱ ꓡꓱ ꓔ ꓕꓯ ꓢꓲ ꓐꓯ ꓠꓴ ꓪꓽ ꓪꓴ-ꓢ ꓠꓯꓸꓼ ꓗꓪ ꓮꓸ ꓫꓵ ꓡꓰ ꓘꓽ-ꓓꓲ-ꓫꓲ-ꓠꓷ ꓐꓯˍ ꓟ ꓟꓽ ꓙꓳˍ꓿ ꓮꓸ ꓫꓵ ꓡꓰ ꓥꓶˍ ꓘꓹ ꓐꓯˍ ꓟ ꓟꓽ ꓙꓳˍ꓿ ꓪꓴ-ꓢ ꓠꓬ ꓓꓰꓽ ꓡꓯ ꓐꓯˍ꓿ ꓬꓲ ꓤ ꓬꓲ ꓠꓴ ꓔꓯ ꓪꓽ ꓘꓳ ꓶ ꓓꓰꓽ ꓘꓶꓽ ꓔꓯ ꓮ ꓕꓯꓽ ꓟꓲ ꓠ ꓠꓹ ꓠꓲꓹ ꓫꓵˍ ꓟ ꓪꓴ-ꓢ ꓥꓳ꓿ ꓟ-ꓕꓲ-ꓕꓳ 7 ꓕꓱ 7 ꓝꓲꓸ ꓐꓰ 8 ꓝꓲꓸ ꓗꓪ ꓥ ꓟꓲ ꓓꓰꓽ ꓡꓯ ꓧꓪ ꓡꓯ ꓗꓹ ꓘꓶꓽ ꓲꓽ ꓡꓯ ꓕꓱ ꓡꓱ ꓐꓯˍ꓿ ꓟꓽ ꓓꓵꓽ ꓙꓽ ꓙꓽ ꓟꓬꓽ ꓟꓬꓽ꓾ ꓟꓽ ꓓꓵꓽ ꓙꓽ ꓟꓬꓽ ꓟꓬꓽ ꓠꓴ ꓥꓪ ꓔꓯ ꓓꓰꓽ ꓡꓯ ꓕꓱ ꓡꓱ ꓐꓯˍ ꓥ꓿ ꓖꓳ ꓡꓱ ꓕꓲ ꓧꓪꓹ ꓧꓪ ꓡꓰ ꓗꓷ ꓡꓯ꓾ ꓣꓳ ꓕꓱ ꓟ ꓓꓰꓽ ꓤ ꓠꓬꓲ ꓡꓯ ꓮ ꓡꓲ ꓥ ꓢꓲ ꓪꓽ ꓡ ꓟꓽ ꓪꓽ ꓡ ꓚꓬꓹ ꓟꓽ ꓠꓸ ꓓꓰ ꓓꓰꓽ ꓤ ꓠꓬꓲ ꓡꓯ꓿ ꓪꓴꓸ ꓕꓽ ꓬꓲꓼ ꓐꓯˍ ꓠꓴ ꓓꓰꓽˍ ꓠꓬ ꓠꓲꓹ ꓟ ꓗꓪ ꓐꓰ ꓓꓰꓽ ꓡꓯ ꓐꓯˍ꓿ ꓕꓲ ꓧꓪꓹ ꓙꓳ ꓕꓯ ꓣꓳ ꓖꓽ ꓟꓽ ꓓꓰ ꓟꓵꓽ ꓗꓪ ꓕꓲ ꓧꓪꓹ ꓠꓬꓲ ꓐꓯ ꓛꓳ ꓧꓪ ꓛꓲˍ ꓞꓳ ꓡ ꓞꓳ ꓗꓳ ꓡꓳ ꓓꓴ ꓚꓬ ꓐꓴ ꓛꓲ ꓠꓲ ꓕꓲ ꓞꓹ ꓘꓪ ꓬꓲ ꓟꓶ ꓟꓽ ꓙ ꓙꓳ ꓤ ꓙ ꓛꓲ ꓗ ꓠꓴ ꓟ ꓓ ꓢꓲ ꓗ ꓗ ꓠꓴ ꓥꓳ ꓟꓽ ꓜꓯꓼ ꓔ ꓕꓯ ꓞꓳ ꓞꓳ ꓔꓱꓹ ꓕꓲ ꓐꓯ ꓧꓪ ꓙ ꓮ ꓕꓲ ꓡꓰ ꓟꓽ ꓥꓳ ꓠꓴ ꓜꓳ ꓣꓳ ꓘꓹ ꓟꓲ ꓓꓳ ꓖꓶ ꓐꓬ ꓥ ꓪꓽ ꓘꓴ ꓡꓯ ꓕꓲ ꓡꓰ ꓐꓯ ꓬꓲ ꓪ ꓔꓯ ꓗꓴ ꓢ ꓟꓲ ꓙ ꓒ ꓟ ꓡꓰ ꓐꓯ ꓥ ꓕꓲ ꓫꓬ ꓕꓲ ꓠꓬꓲ ꓢꓴ ꓫꓬ ꓘꓪ ꓓꓳ ꓓꓳ ꓟꓽ ꓛꓲ ꓫꓬ ꓪꓽ ꓘꓴ ꓖꓶ ꓐꓯ ꓬꓲ ꓦ ꓡꓱ ꓟꓽ ꓐꓳ ꓕꓲ ꓥꓪ ꓟꓽ ꓐꓳ ꓓꓴ ꓣꓳ ꓔꓯ ꓠꓬ ꓡꓰ ꓐꓯ ꓪꓴ-ꓢ ꓔꓯ ꓓꓰꓽ ꓔꓯ ꓠꓬ ꓠꓴ ꓪꓽ ꓠꓬ ꓠꓲꓹ ꓟ ꓠꓬꓲ ꓔꓱꓹ ꓟꓽ ꓙꓳ ꓙꓳ ꓕꓲ ꓠꓲꓹ ꓟ ꓡꓱꓸ ꓬꓲꓼ ꓢꓲ ꓥꓪ ꓔꓯ ꓓꓰꓽ ꓡꓯ ꓠꓴ ꓪꓽ ꓔꓯ ꓖꓶ ꓥꓳ ꓐꓯ ꓕꓲ ꓪꓴ-ꓢ ꓠꓽ ꓣꓳ ꓔꓯ ꓖꓶ ꓢꓴ ꓥꓳ꓿ ꓠꓴ ꓮ ꓟꓬ ꓠꓱˍ ꓮ ꓟꓬ ꓠꓱˍ ꓠꓴ ꓢꓪꓸ ꓠꓬꓲ ꓟꓽ ꓮꓽ ꓠꓱ ꓗꓪ ꓟ ꓪ ꓔꓲ ꓢꓳ-ꓡꓳ-ꓟꓳ ꓟꓽ ꓥ꓿ ꓕꓲ ꓪ ꓔꓲ ꓕꓳ ꓢ ꓕꓱ ꓗꓪ ꓡꓰ ꓐꓯ ꓓꓰꓽ ꓡꓯ ꓢꓳ-ꓡꓳ-ꓟꓳ ꓓꓰꓽ ꓡꓯ ꓓꓰꓽ ꓡꓯ ꓐꓯˍ꓿ ꓬꓲ ꓠꓬ ꓐꓯ ꓖꓴ ꓟꓽ ꓓ ꓓꓰꓽ ꓠꓽ ꓔ ꓪꓳ ꓫꓵꓽ ꓥꓳ꓿ ꓔꓲ ꓫꓵꓽ ꓖꓶ ꓓꓵꓽ ꓙꓰˍ ꓣꓳ ꓐꓯ ꓡ ꓐꓯ ꓬꓲ ꓗ ꓥ ꓟꓳꓻ ꓓꓳ ꓕꓲ ꓗꓸ ꓠꓱˍ ꓦꓲ ꓖꓶ ꓕꓲ ꓗꓸ ꓠꓱˍ ꓦꓲ ꓖꓶ ꓕꓲ ꓟ ꓦꓲ ꓖꓶ ꓕꓲ ꓟ ꓠꓱˍ ꓖꓳ ꓫꓵꓽ ꓖꓶ ꓠꓱˍ ꓖꓳ ꓫꓵꓽ ꓠꓱˍ ꓣꓳ ꓖꓶ ꓮ ꓠꓽ ꓐꓯ ꓐꓯ ꓖꓴ ꓟꓽ ꓓ ꓒꓵꓽ ꓗꓸ ꓟ ꓟꓽ ꓥ꓿ ꓔꓲ ꓫꓵꓽ ꓖꓶ ꓕꓲ ꓫꓵꓽ ꓖꓶ ꓕꓲ ꓫꓵꓽ ꓖꓶ ꓖꓳ ꓡꓱ ꓟꓲ ꓪ ꓔꓲ ꓢꓳ-ꓡꓳ-ꓟꓳ ꓠꓬ ꓪꓴ-ꓢ ꓥꓪ ꓠꓽ ꓙꓽ ꓗꓴ ꓠꓲꓹ ꓣꓱꓽ ꓬꓯꓼ ꓥ꓾ ꓥꓪ ꓡꓯꓸ ꓖꓶ ꓡꓯ꓿ ꓕꓱ ꓟꓬ ꓟ ꓔꓯ ꓗꓪ ꓠꓹ ꓟ ꓥꓪ ꓬꓲ ꓟꓽ ꓐ ꓡ ꓐꓯ꓿ ꓬꓲ ꓟꓽ ꓓꓰꓽ ꓟ ꓚꓬꓴ ꓪꓴ-ꓢ ꓡꓰ ꓮ ꓡꓲ ꓐꓯ ꓪꓴ-ꓢ ꓡꓰ ꓔ ꓩꓴ ꓡ ꓟ ꓐꓯ ꓖꓴ ꓡꓰ ꓐꓯ ꓖꓴ ꓟꓽ ꓓ꓿ ꓬꓲ ꓙꓽ ꓗꓴ ꓠꓲꓹ ꓕꓱ ꓟ ꓠꓬꓲ ꓟꓲ ꓣꓳ ꓢꓴ ꓡꓰ ꓢꓴ ꓖꓴ ꓟꓽ ꓓ꓿ ꓥꓳꓽ ꓙꓱ ꓕꓳ ꓶ ꓐꓰ ꓟꓸ ꓟꓲ ꓚ ꓒ ꓕꓳ ꓶ ꓠꓽ ꓢꓴ ꓡꓰ ꓢꓴ ꓖꓴ ꓟꓽ ꓓ꓿ ꓪꓴ-ꓢ ꓕꓱ ꓡꓱ ꓖꓶ ꓐ ꓡ ꓫꓵꓽ ꓥꓳ꓿ ꓠꓬꓲ ꓟꓲ ꓣꓳ ꓐꓽ ꓢꓲ ꓓꓶꓽ ꓡꓯꓽ ꓘꓳ ꓞꓲ ꓠꓬꓲ ꓕꓲ ꓛꓱꓽ ꓕꓲ ꓣꓳ ꓕꓱ ꓡꓱ ꓔꓬ ꓕꓯ ꓮ ꓡꓲ ꓟꓯꓼ ꓧꓪ ꓣꓳ ꓠꓴ ꓐꓯ ꓐ ꓡ ꓚꓴꓹ ꓟꓽ ꓚꓴꓹ ꓣꓳ ꓐꓯ ꓟꓽ ꓠ ꓡꓯ ꓟꓽ ꓥ꓿ ꓚꓴꓹ ꓟꓽ ꓚꓴꓹ ꓪ ꓢꓲ ꓡꓯ ꓗ ꓚꓴꓹ ꓓꓽ ꓢꓲ ꓠꓲ ꓳ ꓟꓽ ꓚꓴꓹ ꓓꓳꓽ ꓣꓳ ꓐꓯ ꓠ ꓚꓴꓹ ꓡꓰ ꓟꓽ ꓚꓴꓹ ꓪ ꓕꓯ ꓡꓰ ꓬꓲ ꓧꓪ ꓥꓳ ꓖꓳ ꓧꓪ ꓣꓳ ꓐꓯ ꓟꓽ ꓠ ꓡꓯ꓿ ꓖꓳ ꓡꓱ ꓥ ꓟꓲ ꓪꓴ-ꓢ ꓬꓲ ꓤ ꓠꓱ ꓐꓴ ꓔꓯ ꓠꓬ ꓦ ꓡꓱ ꓐꓳ ꓐꓳ ꓡꓰ ꓬꓲ ꓔꓯ ꓓꓰꓽ ꓡꓯ꓿ ꓪꓴ-ꓢ ꓠꓽ ꓖꓶˍ ꓥꓳ ꓐꓯ꓿ ꓟꓽ ꓖꓶˍ ꓕꓯ ꓡꓰ ꓣꓳ ꓔꓯ ꓡꓰ ꓐꓯ ꓦ ꓡꓱ ꓐꓳ ꓓꓻ ꓟ ꓐꓯ ꓘꓶ ꓬꓲ ꓣꓳ ꓔꓯ ꓐꓯ ꓖꓶ ꓡ ꓐꓷ ꓕꓲ ꓠꓴ ꓓꓰꓽ ꓡꓯ ꓐꓯ꓿ ꓖꓳ ꓡꓱ ꓠꓬꓲ ꓤ ꓡꓯꓸ ꓟꓶ ꓡꓯꓸ ꓐꓴˍ ꓟꓲ ꓦꓲ ꓢꓲ ꓒꓽ ꓙꓲˍ ꓟ ꓪ ꓠꓹ ꓟ ꓓꓰꓽ ꓠꓽ ꓔ ꓕꓲ ꓥꓳ ꓡꓰ ꓟꓽ ꓥ꓿ ꓤ ꓖꓴ ꓡꓯꓸ ꓐꓴ ꓥ ꓟꓲ ꓕꓱ ꓡꓱ ꓥꓳ꓾ ꓤ ꓟꓶ ꓡꓯꓸ ꓐꓴ ꓕꓱ ꓥ ꓟꓲ ꓕꓱ ꓡꓱ ꓥꓳ꓿ ꓙꓽ ꓗꓴ ꓠꓲꓹ ꓪꓴ-ꓢ ꓗꓪ ꓐꓰ ꓖꓶ ꓡ ꓟ ꓡꓰ ꓟ ꓣꓳ ꓣꓳ ꓬꓰˍ ꓟ ꓙꓽ ꓖꓶ ꓠꓹ ꓟ ꓪꓴ-ꓢ ꓡꓰ ꓣꓳ ꓓꓰꓽ ꓠ ꓗꓹ ꓥ꓿ ꓖꓳ ꓡꓱ ꓠꓬꓲ ꓤ ꓖꓴ ꓡꓯꓸ ꓐꓴ ꓤ ꓟꓶ ꓡꓯꓸ ꓐꓴ ꓟꓽ ꓓꓰꓽ ꓢꓴ ꓡꓯꓼ ꓫꓵ ꓓꓰꓽ ꓓꓻ ꓥ꓿ ꓪꓴ-ꓢ ꓠꓲ ꓠꓴ ꓪꓽ ꓐꓱ ꓶ ꓙꓲˍ ꓟ ꓒꓬꓱꓼ ꓡ ꓝꓲ꓿ ꓕꓲ ꓧꓪꓹ ꓧꓪꓹ ꓣꓳ ꓠꓲꓹ ꓫꓵˍ ꓟ ꓔꓯ ꓣꓳ ꓓꓲꓽ ꓙꓽ ꓣꓳ ꓠꓲꓹ ꓫꓵˍ ꓟ ꓠꓲ ꓶꓻ ꓕꓽ ꓮꓽ ꓧꓪꓹ ꓟꓽ ꓥ ꓥ ꓗꓷ ꓡꓰ ꓗꓷˍ ꓟꓲ ꓪꓴ-ꓢ ꓠꓲ ꓖꓳ ꓡꓱˍ ꓟꓲ ꓪꓴ-ꓢ ꓕꓱ ꓠꓴ ꓐꓱ ꓶ ꓥꓪ ꓐꓯ ꓕꓽ ꓮꓽ ꓠꓯꓼ ꓗꓹ ꓛꓲ ꓐꓯ ꓖꓴ ꓟꓽ ꓓ ꓥ꓿ ꓮꓽ ꓢꓲ ꓣꓳ ꓥ ꓘꓰꓸ ꓕꓲ ꓟ ꓔꓱꓹ ꓠꓬꓲꓳ꓿ ꓬꓲ ꓢꓲ ꓒꓽ ꓟ ꓠꓲ ꓬꓲ ꓢꓲ ꓟ ꓠꓲ ꓖꓼ ꓔꓲ ꓩ ꓕꓲ ꓫꓵꓽ ꓖꓳ ꓓꓳ ꓢꓴ ꓘꓰ ꓢꓲ ꓕꓲ ꓟ ꓖꓳ ꓢꓴ ꓕꓲ ꓖꓼ ꓔꓲ ꓩ ꓕꓽ ꓗꓴ ꓢ ꓤ ꓟꓶ ꓤ ꓕꓲ ꓣꓳ ꓡ ꓢꓲ ꓠꓲ ꓠꓴ ꓮ ꓟꓶ ꓠꓬꓲ ꓠꓴ ꓦꓲ ꓢꓲ ꓒꓽ ꓦꓲ ꓢꓲ ꓟ ꓟꓽ ꓙꓳ ꓐꓯ ꓕꓽ ꓐꓯ ꓕꓽ ꓧꓪ ꓕꓽ ꓕꓲ ꓧꓪ ꓙꓽ ꓖꓳ ꓕꓲ ꓧꓪ ꓖꓳ ꓡꓲ ꓣꓳ ꓕꓲ ꓟ ꓙꓳ ꓥ꓿ ꓮ ꓗꓷ ꓓꓵꓽ ꓙꓽ ꓕꓱ ꓡꓱ ꓟꓽ ꓗꓷ ꓡꓰ ꓠꓹ ꓟ ꓐꓱ ꓶ ꓣꓳ ꓠꓬ ꓪꓴ-ꓢ ꓔꓯ ꓓꓰꓽ ꓠ ꓗꓹ ꓟ ꓟꓬꓽ ꓟꓬꓽ ꓫꓵꓽ ꓙꓳˍ ꓡꓳ ꓥ꓿ ꓪꓴ-ꓢ ꓔꓯ ꓓꓰꓽ ꓠꓬ ꓪꓴ-ꓢ ꓠꓬꓲ ꓖꓶ ꓡ ꓥꓳ ꓐꓯˍ꓿ ꓮ ꓠꓱ ꓗꓪ ꓟ ꓟꓷꓽ ꓠꓷꓹ ꓝꓸ ꓒ ꓬꓲ-ꓡꓲ-ꓬ ꓠꓬ ꓪꓴ-ꓢ ꓔꓯ ꓪꓴꓽ ꓓꓰꓽ ꓗꓪ ꓠꓬꓲ ꓟꓴꓽ ꓗꓪ ꓗꓪ ꓐꓯ ꓮꓸ ꓔꓳꓸ ꓞꓰꓻ ꓡ ꓡꓳ ꓐꓰ ꓕꓲ ꓪꓹ ꓔꓲ ꓕꓳ 18 ꓕꓱ ꓗꓪ ꓐꓳ ꓕ꓿ ꓢ-ꓚꓬ-ꓡꓲ-ꓬ ꓟꓲ ꓢ-ꓚꓬ-ꓡꓲ-ꓬꓳ ꓠꓴ ꓪꓽ ꓘꓴ ꓘꓶꓽ ꓔꓯ ꓥꓪ ꓑ ꓙꓽꓳ ꓟꓽ ꓥ ꓐꓯ ꓢꓲ ꓢ-ꓚꓬ-ꓡꓲ-ꓬ ꓐꓱ ꓶ ꓬꓳ-ꓦ ꓕꓲ ꓣꓳ ꓖꓶˍ ꓟ ꓥꓳ꓿ ꓗꓸ ꓠꓯꓸ ꓠꓬ ꓖꓳ ꓡꓱ ꓔꓲꓹ ꓖꓶ ꓢꓴ ꓬꓳ-ꓦ ꓒꓬꓱꓼ ꓡ ꓢꓲ ꓢꓲ ꓒꓽ ꓬꓰ-ꓢꓴ ꓔꓯ ꓣꓱꓽ ꓙ ꓢꓴ ꓟꓯꓸ ꓡꓯꓸ ꓟ ꓪꓴꓸ ꓙꓳ꓾ ꓟꓯꓸ ꓡꓯꓸ ꓟ ꓔꓯ ꓛꓳ ꓙ ꓢꓴ ꓪꓴꓸ ꓙꓳ꓾ ꓢꓲ ꓒꓽ ꓬꓰ-ꓢꓴ ꓔꓯ ꓣꓱꓽ ꓙ ꓗꓷ ꓟ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓖꓶ ꓢꓴ ꓓꓰꓽ ꓢꓴ ꓥ ꓕ ꓑꓳꓸ ꓔꓯ ꓠꓬ ꓠꓴ ꓪꓽ ꓔꓯ ꓖꓶˍ ꓥꓳ ꓐꓯˍ꓿ ꓖꓳ ꓡꓱ ꓟꓲ ꓠꓴ ꓪꓽ ꓠꓲꓹ ꓟ ꓟ ꓠꓬꓲꓽ ꓔꓱꓹ ꓕꓽ ꓬꓰ ꓙꓳ꓿ ꓟꓶ ꓡ ꓟꓽ ꓢꓷꓸ ꓟꓽ ꓟꓶ ꓡ ꓟꓽ ꓢꓷꓸ ꓕꓽ ꓬꓰ ꓐꓯˍ꓿ ꓟꓽ ꓟꓶˍ ꓕꓽ ꓡꓰ ꓪꓴ-ꓢ ꓪꓽ ꓫꓸ ꓟꓳ ꓐꓯ ꓐꓯ ꓕꓱ ꓐꓯˍ꓿ ꓮ ꓟ ꓖꓶ ꓣꓳ ꓶ ꓔꓯ ꓓꓰꓽ ꓟꓽ ꓑꓬ ꓛꓬ ꓕꓲ ꓧꓪꓹ ꓠꓬꓲ ꓪꓴ-ꓢ ꓪꓽ ꓕꓲ ꓖꓶ ꓡ ꓠꓬꓲ ꓫꓸ ꓟꓳ ꓖꓶ ꓐꓯ ꓔ ꓣꓳ ꓕꓲ ꓟꓽ ꓪ ꓕꓽ ꓡꓰ ꓟꓽ ꓥ꓾ ꓟꓽ ꓪ ꓕꓽ ꓡꓰ ꓫꓸ ꓟꓳ ꓧꓪ ꓐꓯˍ ꓟ ꓕꓲ ꓲ ꓛꓴ ꓟ ꓡꓰ ꓫꓵ ꓬꓰ ꓧꓪ ꓐꓯˍ꓿ ꓮ ꓔ ꓠꓲ ꓪꓴ-ꓢ ꓔꓯ ꓓꓰꓽˍ ꓟ ꓕꓲ ꓟ ꓠꓽ ꓮ ꓡꓲ ꓖꓶ ꓣꓳ ꓓꓰꓽ ꓗꓸ ꓠꓯ ꓠꓬꓲ ꓖꓶ ꓡ ꓥꓳ ꓐꓯˍ ꓟ ꓣꓳ ꓙꓲ ꓕꓯ ꓠꓬꓲ ꓪꓴ-ꓢ ꓪꓽ ꓫꓸ ꓟꓳ ꓟ ꓠꓴ ꓕꓱ ꓡꓱ ꓙꓽ ꓖꓶ ꓔꓬ ꓠꓬꓲ ꓐꓯ ꓟ ꓪꓴ-ꓢ ꓡꓰ ꓧꓶꓸ ꓙꓲˍ ꓡꓰ ꓣꓳ ꓕꓱ ꓡꓱ ꓲ ꓛꓴ ꓟ ꓡꓰ ꓫꓵ ꓪꓴ-ꓢ ꓡꓰ ꓖꓶ ꓐꓯ ꓠꓽ ꓔ ꓫꓸ ꓟꓳ ꓐꓯ ꓠꓽ ꓔ ꓪꓴ ꓫꓵꓽ ꓥ ꓟꓲ ꓙꓳˍ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓬꓲ ꓠꓯ ꓗꓪ ꓠꓬ ꓜꓻ ꓠꓬꓲ ꓓꓴ ꓘꓶꓻ ꓡꓶꓽ ꓗꓽ ꓔ ꓓꓴ ꓟ ꓠꓬ ꓕꓲ ꓣꓳ ꓟꓽ ꓥ ꓕꓲ ꓣꓳ ꓕꓲ ꓫꓵꓽ ꓟꓽ ꓥ ꓕꓲ ꓫꓵꓽ ꓣꓳ ꓜꓲ ꓠꓯꓸꓼ ꓗꓪ ꓔꓳꓹ ꓜꓳꓽˍ ꓥ꓿ ꓖꓳ ꓡꓱ ꓟꓲ ꓜꓻ ꓠꓬꓲ ꓟ ꓔꓳꓹ ꓜꓻ ꓠꓬꓲ ꓟ ꓔꓳꓹ ꓜꓳꓽˍ ꓟ ꓥ ꓕ ꓑꓳꓸ ꓠꓬ ꓣꓳ ꓐꓱ ꓶ ꓪꓴ-ꓢ ꓤ ꓠꓱ ꓐꓴ ꓔꓯ ꓬꓲ ꓔꓶ ꓙꓱꓼ ꓙꓳˍ ꓐꓱ ꓫꓬꓼ ꓠꓯ ꓣꓳ ꓐꓱ ꓶ ꓔꓶ ꓙꓱꓼ ꓮꓽ ꓔꓳ ꓔꓳ ꓣꓳ ꓔꓯ ꓕꓱ ꓡꓱ ꓟꓶꓽ ꓡꓰ ꓠꓹ ꓟ ꓐꓱ ꓶ ꓠꓬ ꓜꓻ ꓠꓬꓲ ꓟ ꓟꓽ ꓥ꓿ ꓪꓴ-ꓢ ꓜꓻ ꓠꓬꓲ ꓟ ꓠꓬ ꓪ ꓜꓲ ꓟ ꓔꓲ ꓡꓰ ꓠꓹ ꓟ ꓐꓱ ꓶ ꓣꓳ ꓔꓯ ꓜꓻ ꓠꓬꓲ ꓡꓳ꓿ ꓢ-ꓓꓯ ꓜꓻ ꓠꓬꓲ ꓟ ꓣꓳ ꓔꓯ ꓐꓬ ꓡꓰ ꓠꓹ ꓟ ꓐꓱ ꓶ ꓥꓳ꓿ ꓖꓳ ꓡꓱ ꓟꓲ ꓪꓴ-ꓢ ꓡꓰ ꓣꓳ ꓔꓯ ꓜꓻ ꓠꓬꓲ ꓟ ꓠꓬ ꓪ ꓜꓲ ꓪ ꓜꓲ ꓟ ꓔꓲ ꓡꓰ ꓠꓹ ꓟ ꓐꓱ ꓶ ꓪ ꓜꓲ ꓪ ꓜꓲ ꓮ ꓡꓲ ꓐꓯ ꓒ ꓐꓲ ꓮꓸ ꓒꓯꓼ ꓒ ꓐꓲ ꓥ ꓐꓲ ꓜꓲ ꓡꓰ ꓠꓹ ꓟ ꓐꓱ ꓶ ꓪꓴ-ꓢ ꓠꓬ ꓣꓳ ꓔꓯ ꓕꓱ ꓡꓱ ꓐꓰ ꓜꓽ ꓠꓬꓲ ꓔꓬ ꓫꓵꓽ ꓥ ꓐꓷ꓿ ꓖꓳ ꓡꓱ ꓠꓬꓲ ꓣꓳ ꓠꓬ ꓠꓲꓹ ꓟ ꓐꓲ ꓡꓰ ꓓꓴ ꓟꓽ ꓥ꓿ ꓮ ꓠꓱ ꓗꓪ ꓟ ꓮ-ꓐ-ꓡ-ꓦ ꓔꓯ ꓟꓲ ꓕꓱ ꓡꓱ ꓥꓳ ꓥ꓿ ꓬꓲ ꓚꓰ ꓪꓴꓸ ꓕꓳ 22 ꓕꓱ ꓗꓪ ꓪꓴ-ꓢ ꓠꓲ ꓜꓽ ꓠꓬꓲ ꓐꓬꓳ ꓣꓳ ꓡꓲ ꓢꓴ ꓥꓳ ꓗꓪ ꓠꓲ ꓖꓳ ꓡꓱ ꓮꓽ ꓓꓲ ꓐꓯ ꓠꓽ ꓐꓴ ꓪꓴꓸ ꓡꓰ ꓖꓶ ꓧꓪꓽ ꓒꓴ ꓥꓳ ꓠꓯ ꓕꓯ-ꓢꓲ ꓟ ꓐꓰ ꓕꓯ-ꓑ-ꓕꓯ-ꓫꓲ ꓟꓽ ꓫꓱꓸ ꓮꓽ ꓧꓪ ꓐꓴ ꓥ꓿ ꓢ-ꓓꓯ ꓠꓲ ꓐꓯ ꓓꓴ ꓟ ꓕꓲ ꓘꓶꓽ ꓪꓴ-ꓢ ꓠꓲ ꓐꓯ ꓓꓴ ꓟ ꓕꓲ ꓘꓶꓽ ꓕꓱ ꓡꓱ ꓐꓱ ꓠ ꓐꓴ꓿ ꓪꓴꓸ ꓔꓲ ꓗꓪ ꓠꓲ ꓪꓴ-ꓢ ꓜꓽ ꓠꓬꓲ ꓐꓴ ꓠꓲ ꓕꓯ-ꓢꓲ ꓥ ꓕꓳ ꓘꓳꓽ ꓓ ꓟ ꓐꓯ ꓘꓶꓽ ꓟ ꓐꓯ ꓠꓬꓲ ꓪꓴꓸ ꓫꓵꓽ ꓥ ꓐꓴ꓿ ꓮ-ꓐ-ꓡ-ꓦ ꓠꓬ ꓬꓲ ꓙꓵꓻ ꓠꓲꓹ ꓔꓯ ꓜꓽ ꓠꓬꓲ ꓠꓲ ꓪ ꓜꓲ ꓪ ꓜꓲ ꓟ ꓬꓲ ꓞꓳ ꓫꓵꓽ ꓥ ꓕ ꓑꓳ ꓮ ꓟꓬ ꓟꓽ ꓞꓲ ꓪꓴꓽ ꓓꓰˍ ꓟ ꓙꓵꓻ ꓠꓲꓹ ꓙꓳ ꓒ ꓪꓴ-ꓢ ꓗꓪ ꓛꓳꓽ ꓣꓳ ꓕꓲ ꓜꓶꓻ ꓡꓰ ꓬꓲ ꓔꓯ ꓢꓳ ꓓꓴ ꓒꓬꓱꓼ ꓡ ꓟ ꓠꓬ ꓮ-ꓐ-ꓡ-ꓦ ꓬꓲ ꓙꓵꓻ ꓠꓲꓹ ꓕꓲ ꓟ ꓑꓶꓸ ꓓꓴ ꓥꓳ꓿ ꓖꓳ ꓡꓱ ꓠꓬꓲ ꓠꓲꓹ ꓠꓯꓸ ꓟ ꓬꓲꓼ ꓤ ꓠꓬꓲ ꓤ ꓐꓴ ꓣꓳ ꓟꓲ ꓣꓳ ꓟꓲ ꓠꓯ ꓗꓪ ꓢꓯꓸ ꓔꓬ ꓟ ꓬꓲ ꓠꓯ ꓗꓪ ꓠꓬ ꓜꓻ ꓠꓬꓲ ꓫꓵꓽ ꓠꓬꓲ ꓓꓴ ꓠꓬ ꓙꓳˍ ꓥ ꓐꓰ ꓬ-ꓗꓴ ꓠꓬ ꓣꓳ ꓕꓱ ꓡꓱ ꓐꓯ ꓖꓶ ꓡ ꓥ꓿ ꓖꓳ ꓟ ꓑꓶꓸ ꓓꓴ ꓜꓻ ꓠꓬꓲ ꓓꓴ ꓔꓯ ꓧꓪꓸ ꓡꓰ ꓐ ꓡ ꓠꓹ ꓟ ꓐꓱ ꓠꓬ ꓣꓳ ꓠꓬ ꓜꓲꓽ ꓔ ꓐꓯˍ ꓗ ꓗꓷ ꓗꓹ ꓛꓲ ꓪ ꓝꓲ ꓐꓯˍ꓿ ꓗ ꓬꓰ ꓗꓷ ꓠꓲ ꓪꓴ-ꓢ ꓠꓴ ꓔꓬ ꓟ ꓐꓯ ꓠꓴ ꓔꓲ ꓐꓰ ꓪ ꓝꓲ ꓐꓯˍ ꓟ ꓥ꓿ ꓠꓬ ꓗꓷ ꓠꓲ ꓪꓴ-ꓢ ꓮ ꓡꓲ ꓥ ꓗꓷ ꓠꓴ ꓔꓬ ꓟ ꓠꓴ ꓔꓬ ꓟ ꓐꓯ ꓠꓴ ꓟ ꓪꓴꓸ ꓡꓰ ꓡꓯꓼ ꓫꓵ ꓪꓴ-ꓢ ꓡꓰ ꓡꓯꓼ ꓫꓵ ꓡꓰ ꓡꓯꓼ ꓫꓵ ꓛꓲ ꓪ ꓝꓲ ꓐꓯˍ ꓥ꓿ ꓪꓴ-ꓢ ꓤ ꓠꓲ ꓐꓴ ꓔꓯ ꓜꓻ ꓠꓬꓲ ꓓꓴ ꓔꓳꓹ ꓜꓳꓽˍ ꓟꓲ ꓣꓳ ꓔꓯ ꓧꓪꓸ ꓡꓰ ꓠꓹ ꓟ ꓪꓴ-ꓢ ꓠꓬꓲ ꓪ ꓜꓲ ꓟ ꓔꓲ ꓡꓰ ꓠꓹ ꓟ ꓣꓳ ꓕꓲ ꓡꓱ ꓕꓲ ꓡꓱ ꓜꓻ ꓠꓬꓲ ꓔꓬ ꓥꓳ꓿ ꓖꓳ ꓡꓱ ꓟꓲ ꓣꓳ ꓠꓬꓲ ꓧꓪꓸ ꓡꓰ ꓗꓪ ꓛꓲ ꓙꓽ ꓠꓬꓲ ꓬꓲ ꓟꓶꓽ ꓗꓪ ꓪꓴ-ꓢ ꓡꓰ ꓣꓳ ꓔꓯ ꓡꓯꓼ ꓫꓴ ꓖꓶ ꓡ ꓥꓳ ꓐꓯˍ ꓟ ꓙꓵꓻ ꓠꓲꓹ ꓕꓲ ꓟ ꓟꓲ ꓔ ꓢꓲ ꓜꓻ ꓠꓬꓲ ꓕꓲ ꓟ ꓡꓳꓹ ꓬꓲ ꓗꓪ ꓛꓲ ꓜꓲꓽ ꓔ ꓡꓯ ꓐꓯ꓿ ꓖꓳ ꓡꓱ ꓠꓬ ꓣꓳ ꓠꓬ ꓪ ꓜꓲ ꓦ ꓠꓯꓸꓼ ꓗꓪ ꓪꓴꓽ ꓓꓰ ꓢꓴ ꓪꓴ-ꓢ ꓤ ꓠꓱ ꓒꓬꓱꓼ ꓡ ꓥꓳ ꓐꓯˍ ꓟ ꓟꓸ ꓟꓲ ꓗꓪ ꓐꓰ ꓕꓲ ꓖ ꓕꓲ ꓘꓶꓽ ꓢꓯꓼ ꓖꓶˍ ꓟ ꓠꓬꓲ ꓕꓲ ꓗꓪ ꓛꓲ ꓥꓳ꓿ ꓑ ꓙꓽ ꓟꓶ ꓢꓲ ꓔꓯ ꓪꓴ-ꓢ ꓣꓱꓽ ꓛꓰˍ ꓐꓰ ꓢꓲ ꓡꓲ ꓟ ꓟꓶ ꓝꓲ ꓥ꓿